ꓣꓳ ꓪꓴ-ꓢ ꓐꓯ ꓘꓶꓽ ꓗꓪ ꓐꓰ ꓙꓻ ꓡꓯꓽ ꓘꓳ ꓙꓲ ꓮꓽ ꓘꓳ ꓣꓳ ꓟꓶ ꓠꓬꓲ ꓪꓴ-ꓢ ꓔꓯ ꓫꓸ ꓟꓳ꓿ ꓬꓲ ꓟꓲ ꓙꓻ ꓡꓯꓽ ꓘꓳ ꓠꓲꓹ ꓫꓵ ꓟ ꓟꓸ ꓟꓲ ꓠꓬ ꓙꓲ-ꓣꓴ-ꓢ-ꓡꓱ ꓕꓱ ꓡꓱ ꓐꓯ ꓫꓵ ꓕꓲ ꓟ ꓟꓸ ꓟꓲ ꓥ ꓥ꓿ ꓪꓽ ꓘꓴ ꓡꓯ ꓥ꓿ ꓥꓪ ꓠꓴꓽ ꓔꓯ ꓠꓲꓹ ꓠꓵ ꓢꓴ ꓐꓹ ꓐ ꓔꓯ ꓫꓸ ꓟꓳ꓿ ꓠꓬꓲꓸ ꓠꓬꓲ ꓥꓪ ꓠꓴꓽ ꓐꓯ ꓘꓶꓽ ꓗꓪ ꓐꓰ ꓢꓳ ꓠꓲꓹ ꓫꓵ ꓟ ꓟꓸ ꓟꓲ ꓕꓱ ꓟ ꓗꓪ ꓐꓰ ꓥꓪ ꓠꓴꓽ ꓢꓪꓸ ꓔꓯ ꓥꓪ ꓠꓴꓽ ꓠꓲꓹ ꓟ ꓗꓪ ꓠꓴ ꓐꓯ ꓘꓶꓽ ꓔꓯ ꓙꓽ ꓜꓲꓼ ꓢꓲ ꓠꓬꓲ ꓥꓪ ꓠꓴꓽ ꓟꓬꓽ ꓠꓬꓲ ꓠꓴ ꓠꓲꓹ ꓡꓶꓽ ꓠꓯꓸꓼ ꓗꓪ ꓛꓳ ꓫꓵꓽ ꓐ ꓡ ꓝꓲ꓿ ꓬꓰ-ꓢꓴ ꓟꓲ ꓗꓪ ꓐꓰ ꓓꓰꓽ ꓥꓳ꓿ ꓥꓯ ꓒꓬꓹ ꓝꓲ ꓙꓲ-ꓣꓴ-ꓢ-ꓡꓱ ꓐꓯ ꓟ ꓕꓱ ꓕꓲ ꓘꓶꓽ ꓢꓲꓽ ꓫꓬ ꓕꓳ ꓶ ꓗꓪ ꓡꓳꓸ ꓠꓬꓲ ꓕꓯ ꓘꓶꓽ ꓫꓵꓽ ꓫꓵꓽ ꓘꓶꓽ ꓫꓵꓽ ꓡꓱ ꓚꓰ ꓗꓪ ꓕꓯ ꓡꓳꓸ ꓠꓬꓲ ꓕꓯ 810 ꓧꓪ꓿ ꓕꓲ ꓗ ꓕꓲ ꓑꓶꓽ ꓗꓪ ꓠꓬ 811 ꓧꓪ ꓡꓰ ꓕꓱ ꓐꓯ ꓔ ꓥ꓿ ꓟꓬꓽ ꓠꓬꓲ ꓖꓶ 810 ꓧꓪ ꓕꓱ ꓡꓱ ꓡꓳꓸ ꓟꓳ꓿ ꓘꓶꓽ ꓫꓵꓽ ꓡꓱ ꓗꓪ ꓬꓲ ꓪꓴꓸ ꓕꓲ ꓧꓪ ꓡꓳꓸ ꓟꓳ ꓟ ꓠꓬ ꓬꓳ-ꓫꓴ ꓕꓳ ꓶ 10 ꓕꓱ 1 ꓝꓲꓸ ꓗꓪ ꓡꓳꓸ ꓟꓳ ꓥ ꓥ꓿ ꓮ ꓕꓯ ꓘꓶꓽ ꓫꓵꓽ ꓫꓵꓽ ꓗꓪ ꓬꓲ ꓟꓶꓽ ꓡꓱ ꓡꓱ ꓗꓪ ꓡꓳꓸ ꓟꓳ ꓟ ꓠꓬ ꓟꓳꓸ ꓖꓶ ꓓꓴ 21 ꓕꓱ 10 ꓝꓲꓸ ꓕꓱ ꓟ ꓗꓪ ꓡꓳꓸ ꓟꓳ꓿ ꓮ ꓕꓯ ꓬꓳ-ꓫꓴ ꓕꓳ ꓶ 10 ꓕꓱ 1 ꓝꓲꓸ ꓗꓪ ꓡꓳꓸ ꓟꓳ ꓟ ꓔꓯ ꓡꓳꓸ ꓠꓬꓲ ꓕꓯ ꓙꓲ-ꓣꓴ-ꓢ-ꓡꓱ ꓖꓳ ꓕꓲ ꓟ ꓟ ꓠꓬ ꓟꓲ ꓠꓯ ꓗꓪ ꓟ ꓙꓲ-ꓣꓴ-ꓢ-ꓡꓱ꓿ ꓟꓲ ꓠꓯ ꓗꓪ ꓟ ꓙꓲ-ꓣꓴ-ꓢ-ꓡꓱ꓿ ꓖꓳ ꓡꓱ ꓟꓲ ꓟꓳꓸ ꓖꓶ ꓓꓴ 21 ꓕꓱ 10 ꓝꓲꓸ ꓗꓪ ꓙꓳ ꓟ ꓙꓲ-ꓣꓴ-ꓢ-ꓡꓱ ꓠꓬ ꓟꓲ ꓠꓯ ꓕꓲ ꓟ ꓟ ꓟꓽ ꓥ꓿ ꓠꓹ ꓟꓴꓽ ꓗꓪ ꓕꓲ ꓢꓲ ꓗꓪ ꓙꓳ ꓟ ꓙꓲ-ꓣꓴ-ꓢ-ꓡꓱ꓿ ꓮ ꓕꓯ ꓬꓳ-ꓫꓴ ꓕꓳ ꓶ ꓗꓪ ꓙꓳ ꓟ ꓖꓳ ꓕꓲ ꓑꓶ ꓠꓯꓸꓼ ꓗꓪ ꓙꓳ ꓟ ꓙꓲ-ꓣꓴ-ꓢ-ꓡꓱ꓿ ꓬꓳ-ꓫꓴ ꓦꓬꓼ ꓠꓬꓲ ꓗꓪ ꓪ ꓔꓲ ꓣꓱꓽ ꓢꓴ ꓖꓳ ꓕꓲ ꓣꓳ ꓟ ꓠꓬ ꓯ-ꓓꓳ-ꓠ-ꓜꓲ-ꓓꓲ ꓕꓱ ꓡꓱ ꓐꓯ ꓔ ꓥ꓿ ꓙꓲ-ꓣꓴ-ꓢ-ꓡꓱ ꓗꓪ ꓪ ꓔꓲ ꓣꓱꓽ ꓢꓴ ꓔꓯ ꓯ-ꓓꓳ-ꓠ-ꓜꓲ-ꓓꓲ꓿ ꓯ-ꓓꓳ-ꓠ-ꓜꓲ-ꓓꓲ ꓐꓯ ꓟ ꓮ-ꓓꓳ-ꓠ-ꓜꓯ-ꓓꓯ ꓐꓯ ꓟ ꓗꓪ ꓚꓳ ꓡ ꓥ꓿ ꓮ-ꓓꓳ-ꓠ ꓐꓯ ꓟ ꓠꓬ ꓢꓲ ꓒꓽ꓾ ꓜꓯ-ꓓꓯ ꓐꓯ ꓟ ꓠꓬ ꓙꓲ ꓫꓬ ꓢꓴ ꓕꓱ ꓡꓱ ꓐꓯ ꓫꓵ ꓥ꓿ ꓮ ꓕꓯ ꓟꓸ ꓟꓲ ꓡꓶꓸ ꓓꓳ ꓡ ꓥꓳ ꓐꓯ ꓠꓬ ꓯ-ꓓꓳ-ꓠ-ꓜꓲ-ꓓꓲ ꓐꓯ ꓟ ꓠꓬ ꓙꓲ ꓫꓬ ꓟ ꓢꓲ ꓒꓽ꓿ ꓥ ꓠꓬ ꓙꓲ ꓫꓬ ꓢꓴ ꓢꓲ ꓒꓽ ꓕꓱ ꓡꓱ ꓟꓸ ꓟꓲ ꓡꓶꓸ ꓓꓳ ꓡ꓿ ꓖꓳ ꓡꓱ ꓥ ꓟꓲ ꓖꓳ ꓕꓲ ꓪꓽ ꓟ ꓠꓬ ꓙꓲ ꓫꓬ ꓢꓴ ꓠꓬ ꓟꓽ ꓥ ꓫꓵ꓿ ꓪꓴ-ꓢ ꓡ ꓞꓳ ꓔꓯ ꓗꓸ ꓧꓪ ꓢꓴ ꓔꓳꓹ ꓢꓴ ꓘꓶꓻ ꓡꓶꓽ ꓢꓴ ꓕꓲ ꓣꓳ ꓥ ꓫꓵ꓿ ꓡꓯ ꓟꓲ ꓟꓳꓸ ꓖꓶ ꓓꓴ ꓕꓳ ꓶ ꓗꓪ ꓡꓳꓸ ꓟꓳ ꓟ ꓙꓲ-ꓣꓴ-ꓢ-ꓡꓱ ꓖꓳ ꓕꓲ ꓟ ꓠꓬ ꓟꓴꓽ ꓗꓪ ꓗꓪ ꓟ ꓙꓲ-ꓣꓴ-ꓢ-ꓡꓱ꓿ ꓙꓲ-ꓣꓴ-ꓢ-ꓡꓱ ꓖꓳ ꓟ ꓗꓪ ꓪ ꓔꓲ ꓣꓱꓽ ꓢꓴ ꓠꓬ ꓪꓴ-ꓢ꓿ ꓟꓲ ꓠꓯ ꓗꓪ ꓟ ꓙꓲ-ꓣꓴ-ꓢ-ꓡꓱ ꓬꓲ ꓪꓴꓸ ꓕꓲ ꓧꓪꓹ ꓡꓳꓸ ꓟꓳ ꓟ ꓗꓪ ꓪ ꓔꓲ ꓣꓱꓽ ꓢꓴ ꓠꓬ ꓯ-ꓓꓳ-ꓠ-ꓜꓲ-ꓓꓲ ꓙꓲ ꓫꓬꓹ ꓟ ꓢꓲ ꓒꓽ ꓬꓲ ꓟꓸ ꓟꓲ ꓕꓱ ꓡꓱ ꓙꓳ꓿ ꓖꓳ ꓡꓱ ꓟꓲ ꓟꓴꓽ ꓗꓪ ꓗꓪ ꓟ ꓙꓲ-ꓣꓴ-ꓢ-ꓡꓱ ꓗꓪ ꓪ ꓔꓲ ꓣꓱꓽ ꓢꓴ ꓠꓬ ꓪꓴ-ꓢ꓿ ꓮ-ꓐ-ꓡ-ꓦ ꓦꓬꓼ ꓠꓬꓲ ꓗꓪ ꓡꓳꓸ ꓠꓬꓲ ꓕꓯ ꓙꓲ-ꓣꓴ-ꓢ-ꓡꓱ ꓐꓯˍ ꓟ ꓟꓽ ꓙꓳ ꓥ꓿ ꓮ-ꓐ-ꓡ-ꓦ ꓦꓬꓼ ꓠꓬꓲ ꓗꓪ ꓖꓳ ꓡꓱ ꓥ ꓟꓲ ꓬꓲ ꓚꓰ ꓪꓴꓸ ꓕꓳ 14 ꓕꓱ 18 ꓝꓲꓸ ꓗꓪ ꓐꓰ 20 ꓝꓲꓸ ꓗꓪ ꓡꓳꓸ ꓠꓬꓲ ꓕꓯ ꓮ-ꓐ-ꓡ-ꓦ ꓦꓬꓼ ꓠꓬꓲ ꓗꓪ ꓙꓲ-ꓣꓴ-ꓢ-ꓡꓱ ꓟꓽ ꓙꓳ ꓐꓯ ꓥ ꓟꓲ ꓦꓬꓼ ꓠꓬꓲ ꓖꓳ ꓟ ꓗꓪ ꓟꓶ ꓚꓲ ꓫꓵ ꓔꓶ ꓕꓱ ꓡꓱ ꓐꓯ ꓫꓵ ꓕꓲ ꓣꓳ ꓙꓳ ꓥ ꓥ꓿ ꓮ ꓕꓯ ꓟꓶ ꓚꓲ ꓫꓵ ꓔꓶ ꓖꓳ ꓕꓲ ꓪꓽ ꓠꓬ ꓮ-ꓐ-ꓡ-ꓦ ꓔꓯ ꓖꓴ ꓗꓪ ꓡ ꓢꓲ ꓠꓬꓲ ꓛꓱꓼ ꓡꓱꓼ ꓙꓲ ꓔꓯꓹ ꓖꓶ ꓡ꓾ ꓑ ꓑ ꓔꓯꓹ ꓖꓶ ꓡ꓾ ꓮ-ꓐ-ꓡ-ꓦ ꓔꓯ ꓖꓶ ꓡ ꓫꓵ꓿ ꓟꓸ ꓟꓲ ꓗꓪ ꓕꓱ ꓡꓱ ꓐꓯˍ ꓥ꓿ ꓟꓳꓻ ꓡꓳꓹ ꓬꓰ ꓟ ꓪꓴ-ꓢ ꓬꓲ ꓔꓲ ꓒ ꓢ ꓡꓱ ꓪ ꓔꓲ ꓟꓲ ꓚꓲ ꓫꓵ ꓔꓶ ꓟꓲ ꓑ ꓑ ꓐꓰ ꓛꓱꓼ ꓡꓱꓼ ꓙꓲ ꓔꓯꓹ ꓔ ꓢꓲ ꓮ-ꓐ-ꓡ-ꓦ ꓔꓯ ꓶꓼ ꓥꓳꓽ ꓙꓱꓽ ꓖꓶ ꓢꓲ ꓠꓬꓲ ꓟꓴꓽ ꓗꓪ ꓟꓲ ꓠꓯ ꓚꓰꓼ ꓢꓴ ꓟꓳꓻ ꓡꓳꓹ ꓬꓰ ꓟ ꓪꓴ-ꓢ ꓡꓰ ꓮ-ꓐ-ꓡ-ꓦ ꓔꓯ ꓶꓼ ꓙꓳ ꓝꓲ꓿ ꓠꓴ ꓔꓯ ꓛꓴꓽ ꓙꓳ ꓢꓴ ꓔꓯ ꓠꓴ ꓡꓯꓼ ꓒꓯꓹ ꓗꓪ ꓡꓯꓼ ꓙꓱ ꓖꓶ ꓢꓴ ꓟꓳꓻ ꓡꓳꓹ ꓬꓰ ꓟ ꓪꓴ-ꓢ ꓔꓯ ꓫꓱꓸ ꓖꓶ ꓐꓯˍ ꓡꓳ꓿ ꓖꓳ ꓡꓱ ꓢꓲ ꓬꓲ ꓡꓰ ꓮ-ꓐ-ꓡ-ꓦ ꓔꓯ 10 ꓐꓱ ꓕꓲ ꓐꓱ꓾ ꓮ-ꓐ-ꓡ-ꓦ ꓡꓰ ꓕꓱ ꓕꓲ ꓪꓽ ꓔꓯ 10 ꓐꓱ ꓕꓲ ꓐꓱ ꓖꓶˍ ꓡꓳ ꓐꓰ ꓦꓲ-ꓐꓬꓱ ꓕꓳ ꓶ 7 ꓕꓱ 1 ꓝꓲꓸ 2 ꓝꓲꓸ ꓗꓪ ꓐꓯ ꓔ ꓥ꓿ ꓖꓳ ꓡꓱ ꓟꓶ ꓚꓲ ꓫꓵ ꓔꓶ ꓕꓱ ꓕꓲ ꓪꓽ ꓟ ꓠꓬ ꓢ ꓡꓱ ꓡꓳ ꓒꓱ ꓗꓪ ꓔꓬ ꓢꓴ꓿ ꓮ ꓕꓯ ꓟꓶ ꓚꓲ ꓫꓵ ꓔꓶ ꓐꓯˍ ꓟ ꓕꓱ ꓟ ꓠꓬ ꓟꓯ-ꓘꓲ-ꓜꓯ-ꓓꓯ ꓐꓯˍ ꓟ ꓗꓪ ꓚꓳ ꓡ ꓥ ꓥ꓿ ꓟꓯ-ꓘꓲ ꓐꓯˍ ꓟ ꓠꓬ ꓪ ꓔꓲ꓾ ꓜꓯ-ꓓꓯ ꓐꓯˍ ꓟ ꓠꓬ ꓙꓲ ꓫꓬ ꓢꓴ꓿ ꓖꓳ ꓡꓱ ꓠꓬ ꓙꓲ ꓫꓬ ꓢꓴ ꓪ ꓔꓲ ꓕꓱ ꓡꓱ ꓐꓯˍ ꓫꓵ꓿ ꓮ ꓕꓯ ꓙꓲ ꓫꓬ ꓢꓴ ꓪ ꓔꓲ ꓕꓱ ꓕꓲ ꓪꓽ ꓟ ꓬꓲ ꓪ ꓔꓲ ꓣꓱꓽ ꓖꓴ ꓥꓳ ꓐꓯ ꓠꓬ ꓢ ꓡꓱ꓿ ꓬꓲ ꓔꓯ ꓠꓬ ꓢ ꓡꓱ ꓪ ꓔꓲ ꓕꓱ ꓡꓱ ꓐꓯ ꓔ ꓫꓵ꓿ ꓖꓳ ꓡꓱ ꓠꓬ ꓕꓱ ꓕꓲ ꓪꓽ ꓟ ꓠꓬ ꓟꓳꓻ ꓡꓳꓹ ꓬꓰ ꓢꓴ ꓪꓴ-ꓢ ꓔꓯ ꓢꓷꓸ ꓢꓴ ꓕꓲ ꓣꓳ꓿ ꓮ ꓕꓯ ꓬꓲ ꓠꓬ ꓪ ꓔꓲ ꓶꓻ ꓣꓱꓽ ꓢꓴ꓾ ꓔꓲ ꓒ ꓶꓻ ꓣꓱꓽ ꓢꓴ ꓕꓲ ꓪꓽ ꓕꓱ ꓡꓱ ꓐꓯ ꓔ ꓥ꓿ ꓟꓶ ꓚꓲ ꓫꓵ ꓔꓶ ꓠꓬ ꓢ ꓡꓱ ꓪ ꓔꓲ ꓥ ꓢꓲ ꓦꓲ-ꓐꓬꓱ ꓕꓳ ꓶ 7 ꓕꓱ ꓗꓪ ꓥ꓿ ꓟꓳꓻ ꓡꓳꓹ ꓬꓰ ꓟ ꓪꓴ-ꓢ ꓬꓲ ꓔꓲ ꓒ ꓥ ꓡꓳ꓿ ꓮ-ꓐ-ꓡ-ꓦ ꓠꓬ ꓪ ꓔꓲ ꓐꓴ ꓔꓯ ꓢꓰꓼ ꓧꓪ ꓡꓰ ꓢꓲ ꓬꓲꓼ ꓡ ꓕꓯ ꓟꓶ ꓚꓲ ꓫꓵ ꓔꓶ ꓠꓬ ꓮ-ꓐ-ꓡ-ꓦ ꓔꓯ ꓔꓳꓹ ꓜꓳꓽ ꓢꓲ ꓬꓲ ꓡꓰ ꓮ-ꓐ-ꓡ-ꓦ ꓔꓯ ꓶꓼ ꓥꓳꓽ ꓙꓱꓽ ꓖꓶˍ ꓡꓳ꓿ ꓮ-ꓐ-ꓡ-ꓦ ꓡꓰ ꓡꓴꓽ ꓔꓯꓹ ꓡ ꓟ ꓙꓲ ꓗꓪ ꓐꓰ 10 ꓐꓱ ꓕꓲ ꓐꓱ ꓖꓶˍ ꓡꓳ꓿ ꓟꓲ ꓚꓲ ꓫꓵ ꓔꓶ ꓬꓲ ꓟꓬꓱ ꓡꓶꓸ ꓓꓳ ꓡ ꓠꓬ ꓙꓲ ꓫꓬ ꓟ ꓪ ꓔꓲ꓾ ꓝꓮꓲ ꓠꓬ ꓢ ꓡꓱ ꓪ ꓔꓲ꓾ ꓥ ꓠꓬ ꓢꓲ ꓡꓲ ꓟ ꓪ ꓔꓲ ꓐꓯˍ ꓟ ꓥ ꓡꓳ꓿ ꓬꓲ ꓠꓬ ꓐꓹ ꓐ ꓟꓽ ꓙꓳ꓿ 3 ꓝꓲꓸ ꓗꓪ ꓐꓯ ꓕꓯ ꓥ꓿ ꓚ ꓟꓲꓽ ꓟꓽ ꓙꓳ꓾ ꓦꓵꓻ ꓟ ꓟꓽ ꓙꓳ꓾ ꓫꓵꓻ ꓟ ꓟꓽ ꓙꓳ꓾ ꓪꓴ-ꓢ ꓤ ꓔꓲ ꓐꓰ ꓕꓲ ꓡꓰˍ ꓥꓳ꓿ ꓬꓲ ꓠꓬ ꓟꓯ-ꓘꓰ-ꓜꓯ-ꓓꓯ ꓥ꓿ ꓖꓳ ꓡꓱ ꓠꓬ ꓟꓯ-ꓘꓰ-ꓜꓯ-ꓓꓯ ꓕꓱ ꓕꓲ ꓪꓽ ꓬꓲ ꓪ ꓔꓲ ꓣꓱꓽ ꓖꓴ ꓖꓳ ꓟ ꓠꓬ ꓢ-ꓡꓱ ꓕꓱ ꓡꓱ ꓐꓯ ꓫꓵꓽ ꓥꓳ ꓥ꓿ ꓢ-ꓡꓱ ꓐꓯˍ ꓟ ꓬꓲ ꓟꓸ ꓟꓲ ꓠꓬ ꓢ-ꓡꓯꓸ ꓐꓯˍ ꓟ ꓗꓪ ꓚꓳ ꓡꓶꓸ ꓔ ꓥꓳ ꓐꓯˍ ꓠꓬ ꓦꓲ-ꓐꓱ-ꓣꓴ ꓥꓳ꓿ ꓫꓽ-ꓡꓳ ꓐꓯˍ ꓟ ꓗꓪ ꓚꓳ ꓡ ꓥ꓿ ꓫꓽ-ꓡꓳ ꓐꓯˍ ꓠꓬ ꓢꓲ ꓡꓲ ꓟ ꓐꓯ ꓫꓵꓽ꓿ ꓮ ꓕꓯ ꓢꓲ ꓡꓲ ꓟ ꓪ ꓔꓲ꓿ ꓮ ꓕꓯ ꓢ-ꓡꓱ ꓐꓯˍ ꓟ ꓕꓱ ꓕꓲ ꓘꓶꓽ ꓠꓬ ꓟꓴꓽ ꓖꓪ ꓕꓳ ꓶ ꓗꓪ ꓕꓱ ꓡꓱ ꓐꓯ ꓔ ꓥ꓿ ꓟꓴꓽ ꓖꓪ ꓕꓳ ꓶ 76 ꓕꓱ 2 ꓝꓲꓸ ꓗꓪ ꓢ-ꓡꓱ ꓗꓪ ꓦꓲ-ꓐꓱ ꓓꓻˍ ꓡꓳ꓿ ꓜꓲ-ꓣꓴ ꓗꓪ ꓠꓬ ꓔꓬ ꓖꓴ ꓙꓳˍ ꓡꓳ꓿ ꓕꓱ ꓡꓱ ꓐꓯ ꓔ ꓥ꓿ ꓖꓳ ꓡꓱ ꓠꓬ ꓢ-ꓡꓱ ꓠꓬ ꓜꓲ-ꓣꓴ ꓗꓪ ꓥ ꓕꓱ ꓡꓱ ꓐꓯ ꓫꓵꓽ꓿ ꓖꓳ ꓡꓱ ꓠꓬ ꓢ-ꓡꓱ ꓕꓱ ꓟ ꓜꓲ-ꓣꓴ ꓗꓪ ꓥꓳ ꓐꓯ ꓠꓬ ꓙꓲ-ꓣꓴ-ꓢ-ꓡꓱ ꓔꓯ ꓐꓯ ꓔꓬ ꓫꓵꓽ꓿ ꓟꓲ ꓞꓲ ꓫꓵꓻ ꓔꓶ ꓕꓱ ꓕꓲ ꓪꓽ ꓬꓲ ꓪ ꓔꓲ ꓣꓱꓽ ꓖꓴ ꓠꓬ ꓙꓲ-ꓣꓴ-ꓢ-ꓡꓱ꓿ ꓖꓳ ꓡꓱ ꓟꓬ ꓐ-ꓡ-ꓦ ꓦꓬꓼ ꓠꓬꓲ ꓗꓪ ꓙꓲ-ꓣꓴ-ꓢ-ꓡꓱ ꓐꓰ ꓟꓽ ꓟꓲ ꓔ ꓢ-ꓡꓱ ꓕꓱ ꓡꓱ ꓐꓯ ꓔ ꓥ ꓥ꓿ ꓮ ꓕꓯ ꓗꓸ ꓠꓯꓸ ꓕꓯ ꓢ-ꓡꓱ ꓖꓳ ꓟ ꓗꓪ ꓟꓳ-ꓡꓲ-ꓬ ꓐꓯˍ ꓟ ꓶꓻ ꓖꓪ ꓙꓳˍ ꓥ ꓥ꓿ ꓜꓲ-ꓣꓴ ꓐꓯˍ ꓟ ꓶꓻ ꓖꓪ ꓙꓳˍ ꓫꓵꓽ꓿ ꓬꓲ ꓚꓰ ꓪꓴꓸ ꓕꓳ ꓶ 22 ꓕꓱ 2 ꓝꓲꓸ ꓗꓪ ꓮ-ꓐ-ꓡ-ꓦ ꓠꓬ ꓐꓲ-ꓫꓲ-ꓐ ꓗꓪ ꓚꓳ ꓢ ꓠꓬꓲ ꓙꓰ ꓗꓷ ꓕꓯ ꓬꓲ ꓤ ꓬꓲ-ꓢ ꓔꓯ ꓛꓴ ꓔꓲ ꓬꓰˍ ꓣꓳ꓾ ꓢꓰꓼ ꓔꓲ ꓬꓰˍ ꓣꓳ꓿ ꓖꓳ ꓟ ꓠꓬ ꓟꓳ-ꓡꓲ-ꓬ ꓪꓽ ꓚꓲ ꓗꓪ ꓥ ꓕꓱ ꓡꓱ ꓐꓯ ꓫꓵꓽ꓿ ꓮ ꓕꓯ ꓟꓳ-ꓡꓲ-ꓬ ꓪꓽ ꓚꓲ ꓗꓪ ꓬꓲ-ꓢ ꓔꓯ ꓛꓴ ꓔꓲ ꓠꓹ ꓟ ꓢꓰꓼ ꓔꓲ ꓠꓹ ꓟ ꓕꓱ ꓡꓱ ꓬꓰ ꓗꓷ ꓕꓯ ꓪꓴ-ꓢ ꓡꓰ ꓖꓳ ꓕꓲ ꓔꓳꓸ ꓗꓪ ꓬꓰ-ꓢ-ꓐꓱ ꓶ ꓫꓵꓻ ꓙ ꓢꓴ ꓮ ꓣꓳ ꓕꓲ ꓟ ꓙꓽ ꓖꓶ ꓔ ꓥ꓿ ꓖꓳ ꓡꓱ ꓠꓬꓲ ꓬꓲ-ꓢ ꓠꓬ ꓫꓵꓻ ꓟꓽ ꓛꓵ꓿ ꓖꓳ ꓟ ꓠꓬ ꓢ-ꓡꓱ ꓗꓪ ꓟ ꓟꓳ-ꓡꓲ-ꓬ ꓥ ꓠꓬ ꓜꓲ-ꓣꓴ ꓐꓯ ꓟꓲ ꓓꓻ ꓥꓳ꓿ ꓮ ꓕꓯ ꓖꓳ ꓕꓲ ꓔꓳꓸ ꓗꓪ ꓟꓵꓽ ꓖꓳ ꓕꓲ ꓟ ꓟ ꓗꓪ ꓠꓬꓲꓽ ꓚ ꓟꓲꓽ 3 ꓕꓱ 1 ꓝꓲꓸ ꓗꓪ ꓡꓳꓸ ꓠꓬꓲ ꓕꓯ ꓢꓳ-ꓡꓳ-ꓟꓳ ꓠꓬ ꓖꓳ ꓕꓲ ꓔꓳꓸ ꓗꓪ ꓟꓳ-ꓡꓲ-ꓬ ꓪꓽ ꓚꓲ ꓗꓪ ꓮ ꓣꓱ ꓠ ꓜ ꓓꓶꓽ ꓓꓰ ꓗꓪ ꓢꓲꓽ ꓫꓬ ꓦꓲ ꓕꓲ ꓦꓲ ꓫꓬꓼ ꓔ ꓥ ꓠꓴ꓿ ꓮ ꓕꓯ ꓟꓵꓽ ꓖꓳ ꓟ ꓠꓬ ꓓ-ꓪꓵ ꓠꓲꓹ ꓪꓴꓻ ꓔ꓿ ꓮ ꓕꓯ ꓗꓸ ꓠꓯꓸ ꓢꓳ-ꓡꓳ-ꓟꓳ ꓠꓬ ꓖꓳ ꓗꓪ ꓢꓲꓽ ꓫꓬ ꓦꓲ ꓫꓬꓼ ꓔ ꓥ ꓕꓱ ꓡꓱ ꓐꓯ ꓔ ꓥ꓿ ꓖꓳ ꓡꓱ ꓠꓬꓲ ꓣꓳ-ꓫꓴ ꓦꓬꓼ ꓠꓬꓲ ꓗꓪ ꓡꓳꓸ ꓠꓬꓲ ꓕꓯ ꓣꓳ-ꓫꓴ ꓕꓳ ꓶ 10 ꓕꓱ 1 ꓝꓲꓸ ꓗꓪ ꓥ꓿ ꓙꓲ-ꓣꓴ-ꓢ-ꓡꓱ ꓕꓱ ꓡꓱ ꓟꓬꓱ ꓔ ꓥ ꓥ꓿ ꓮ-ꓐ-ꓡ-ꓦ ꓦꓬꓼ ꓠꓬꓲ ꓗꓪ ꓠꓬ ꓢ-ꓡꓱ ꓕꓱ ꓡꓱ ꓐꓯ ꓫꓵꓽ꓾ ꓟꓳ-ꓡꓲ-ꓬ ꓟꓲ ꓐꓯ ꓫꓵꓽ꓿ ꓖꓳ ꓡꓱ ꓟꓲ ꓖꓳ ꓟ ꓔꓯ ꓣꓳ-ꓫꓴ ꓦꓬꓼ ꓠꓬꓲ ꓗꓪ ꓛꓲ ꓡ ꓕꓯ ꓠꓬ ꓘꓷ-ꓠ ꓟꓵꓽ ꓔꓯ ꓓꓶꓽ ꓬꓰˍ ꓟ ꓦꓬꓼ ꓠꓬꓲ ꓓꓶꓽ ꓧꓪꓸ ꓡꓰˍ ꓟ ꓦꓬꓼ ꓠꓬꓲ ꓗꓪ ꓠꓬ ꓙꓲ-ꓣꓴ-ꓢ-ꓡꓱ ꓕꓱ ꓡꓱ ꓟꓬꓱ ꓔ ꓫꓵꓽ꓿ ꓮ ꓕꓽ ꓡꓳ ꓒꓱ ꓗꓳ ꓟ ꓗꓪ ꓪ ꓔꓲ ꓙꓱꓽ ꓢꓴ ꓕꓲ ꓣꓳ ꓙꓳˍ ꓟ ꓠꓬ ꓮ-ꓓꓳ-ꓠꓯ-ꓜꓯ-ꓓꓯ ꓕꓱ ꓡꓱ ꓐꓯˍ ꓫꓵ꓿ ꓮ-ꓓꓳ-ꓠꓯ ꓐꓯˍ ꓟ ꓠꓬ ꓢꓲ ꓒꓽ꓾ ꓜꓯ-ꓓꓯ ꓐꓯˍ ꓟ ꓠꓬ ꓟꓬꓱꓽ ꓐꓬꓱꓼ ꓜꓰꓽ ꓒ ꓕꓱ ꓡꓱ ꓐꓯˍ ꓙꓳ ꓥ꓿ ꓠꓽ ꓟꓴꓽ ꓗꓪ ꓗꓪ ꓙꓳ ꓟꓬꓱꓽ ꓐꓬꓱꓼ ꓜꓰꓽ ꓜꓰꓽ ꓕꓱ ꓜꓰꓽ ꓩꓴ ꓡ ꓟ ꓟꓬꓱꓽ ꓐꓬꓱꓼ ꓜꓰꓽ ꓒ ꓕꓱ ꓡꓱ ꓐꓯˍ ꓫꓵ꓿ ꓮ ꓡꓲ ꓠꓬꓲ ꓬꓳ-ꓫꓴ ꓦꓬꓼ ꓠꓬꓲ ꓗꓪ ꓪ ꓔꓲ ꓣꓱꓽ ꓔꓬ ꓢꓴ ꓖꓳ ꓕꓲ ꓣꓳ ꓟ ꓜꓯ-ꓓꓯ꓾ ꓮ-ꓓꓳ-ꓠꓯ-ꓜꓯ-ꓓꓯ ꓐꓯˍ ꓟ ꓠꓬ ꓙꓲ ꓫꓬꓹ ꓟ ꓢꓲ ꓒꓽ꓿ ꓖꓳ ꓡꓱ ꓟꓲ ꓝꓮꓲ ꓕꓲ ꓟ ꓖꓳ ꓗꓪ ꓪ ꓔꓲ ꓣꓱꓽ ꓔꓬ ꓢꓴ ꓕꓲ ꓪꓽ ꓟ ꓠꓬ ꓮ-ꓓꓳ-ꓠꓯ-ꓜꓯ-ꓓꓯ ꓐꓯˍ ꓟ ꓟꓽ ꓥ ꓥ꓾ ꓮ-ꓓꓳ-ꓠꓯ-ꓐꓲ-ꓜꓰ ꓐꓯ ꓘꓶ ꓕꓲ ꓣꓳ ꓙꓳˍ ꓫꓵ꓿ ꓮ-ꓓꓳ-ꓠꓯ-ꓐꓲ-ꓜꓰ ꓐꓯˍ ꓟ ꓡ ꓣꓳ ꓥꓳ ꓗꓪ ꓐꓯˍ ꓕꓯ ꓥ꓿ ꓮ-ꓓꓳ-ꓠꓯ-ꓐꓲ-ꓜꓰ ꓐꓯ ꓕꓲ ꓪꓽ ꓠꓬ ꓟꓬꓱꓽ ꓐꓬꓱꓼ ꓜꓰꓽ ꓒ ꓐꓯˍ ꓫꓵ꓿ ꓮ-ꓓꓳ-ꓠꓯ-ꓜꓯ-ꓓꓯ ꓐꓯˍ ꓟ ꓐꓯ ꓠꓬ ꓙꓲ ꓫꓬꓹ ꓟ ꓢꓲ ꓒꓽ꓿ ꓮ-ꓓꓳ-ꓠꓯ-ꓐꓲ-ꓜꓰ ꓐꓯˍ ꓟ ꓐꓯ ꓠꓬ ꓟꓬꓱꓽ ꓐꓬꓱꓼ ꓜꓰꓽ ꓒ ꓕꓱ ꓡꓱ ꓐꓯˍ ꓫꓵ꓿ ꓪꓴꓸ ꓠꓬꓲ ꓙꓱ-ꓣꓴ-ꓢ-ꓡꓱ ꓗꓪ ꓬꓲ ꓐꓴ ꓕꓲ ꓣꓳ ꓪ ꓔꓲ ꓣꓱꓽ ꓢꓴ ꓟ ꓠꓬ ꓟꓴ ꓚꓲ ꓫꓵ ꓔꓶ ꓐꓯ ꓛꓳ ꓥ꓿ ꓖꓳ ꓕꓯ ꓠꓬ ꓙꓱ-ꓣꓴ-ꓢ-ꓡꓱ ꓟꓽ ꓐꓯ꓾ ꓮ-ꓐ-ꓡ-ꓦ ꓦꓬꓼ ꓠꓬꓲ ꓗꓪ꓿ ꓗꓸ ꓠꓯꓸ ꓬꓳ-ꓫꓴ ꓦꓬꓼ ꓠꓬꓲ ꓗꓪ ꓡꓳꓸ ꓠꓬꓲ ꓕꓯ ꓠꓬ ꓜꓯ-ꓓꓯ꓾ ꓮ-ꓓꓳ-ꓠꓯ-ꓜꓯ-ꓓꓯ ꓙꓲ ꓫꓬꓹ ꓟ ꓢꓲ ꓒꓽ ꓕꓱ ꓟ ꓪ ꓔꓲ ꓣꓱꓽ ꓔꓬ꓿ ꓖꓳ ꓡꓱ ꓟꓲ ꓗꓸ ꓠꓯꓸ ꓕꓯ ꓖꓳ ꓕꓲ ꓖ ꓗꓪ ꓪ ꓔꓲ ꓣꓱꓽ ꓢꓴ ꓝꓮꓲ ꓕꓲ ꓪꓽ ꓟ ꓠꓬ ꓮ-ꓓꓳ-ꓠꓯ-ꓐꓲ-ꓜꓰ ꓕꓱ ꓡꓱ ꓐꓯˍ ꓫꓵ꓿ ꓟꓬꓱꓽ ꓐꓬꓱꓼ ꓜꓰꓽ ꓒ ꓐꓯˍ ꓫꓵ꓿ ꓪꓴꓸ ꓡꓰ ꓖꓶ ꓕꓲ ꓕꓲ ꓜꓴꓻ ꓟ ꓠꓬ ꓦ ꓡꓱ ꓢꓴ ꓟꓽ ꓥ ꓫꓵ꓿ ꓟꓲ ꓚꓲ ꓫꓵ ꓔꓶ ꓟ ꓠꓬ ꓪꓴ-ꓢ ꓬꓲ ꓔꓲ ꓒ ꓗꓷ ꓥ꓾ ꓪ ꓔꓲ ꓗꓷ ꓥ ꓕꓱ ꓡꓱ ꓐꓯˍ ꓫꓵ ꓥ꓿ ꓮ ꓕꓯ ꓙꓱ-ꓣꓴ-ꓢ-ꓡꓱ ꓖꓳ ꓟ ꓗꓪ ꓬꓳ-ꓫꓴ ꓕꓳ 15 ꓕꓱ 8 ꓝꓲꓸ ꓗꓪ ꓐꓯˍ ꓕꓯ 63 ꓝꓲꓸ ꓗꓪ ꓖꓶ ꓐꓯˍ ꓥꓳ ꓥ꓿ ꓖꓳ ꓗꓪ ꓔꓬ ꓟ ꓡ ꓞꓳ ꓠꓬ ꓙꓲ-ꓑꓴ-ꓢꓲ ꓡ ꓞꓳ ꓕꓱ ꓡꓱ ꓐꓯ ꓔ ꓥ꓿ ꓖꓳ ꓡꓱ ꓠꓬ ꓙꓱ-ꓣꓴ-ꓢ-ꓡꓱ ꓟꓲ ꓔ ꓟ ꓠꓬ ꓙꓲ-ꓑꓴ-ꓢꓲ ꓡ ꓞꓳ ꓕꓱ ꓟ ꓔꓯ ꓝꓱꓺ ꓡꓰ ꓠ ꓟꓲ ꓦꓬꓼ ꓫꓵꓽ ꓥ ꓐꓯ ꓦꓬꓼ ꓥ ꓬꓲ ꓟꓲ ꓔ ꓟ ꓠꓬ ꓙꓱ-ꓣꓴ-ꓢ-ꓡꓱ꓿ ꓮ ꓕꓯ ꓣꓳ ꓥꓳꓽ ꓗꓪ ꓐꓯ ꓕꓯ ꓙꓱ-ꓣꓴ-ꓢ-ꓡꓱ ꓕꓱ ꓡꓱ ꓐꓯ ꓠꓹ ꓥꓳ꓿ ꓖꓳ ꓡꓱ ꓟꓲ ꓚꓲ ꓥꓳꓽ ꓗꓪ ꓠꓬ ꓬꓰ-ꓣꓴ-ꓢ-ꓡ-ꓲ ꓕꓱ ꓡꓱ ꓐꓯ ꓫꓵꓽ꓿ ꓙꓱ-ꓣꓴ-ꓢ-ꓡꓱ ꓐꓯ ꓟ ꓦꓲ-ꓐꓬꓱ ꓥꓳꓽ ꓗꓪ ꓙꓱ-ꓣꓴ-ꓢ-ꓡꓱ ꓐꓯ ꓗꓪ ꓠꓬ ꓬꓲ ꓜꓴꓻ ꓬꓲ ꓜꓴꓻ ꓕꓱ ꓡꓱ ꓐꓯ ꓓꓳ ꓡ ꓫꓵꓽ꓿ ꓖꓳ ꓡꓱ ꓠꓬ ꓙꓱ-ꓣꓴ-ꓢ-ꓡꓱ ꓬꓲ-ꓢꓷ-ꓡꓰ ꓟꓵꓽ ꓗꓪ ꓙꓳˍ ꓟ ꓖꓶ ꓕꓲ ꓟ ꓮ ꓟ ꓠꓬ ꓟꓲ ꓠꓯ ꓗꓪ ꓟ ꓙꓱ-ꓣꓴ-ꓢ-ꓡꓱ꓿ ꓮ ꓕꓯ ꓝꓮꓲ ꓟꓳꓸ ꓖꓶ ꓓꓴ ꓕꓳ ꓗꓪ ꓐꓯ ꓔ ꓟ ꓙꓱ-ꓣꓴ-ꓢ-ꓡꓱ ꓝꓮꓲ ꓕꓲ ꓟ ꓠꓬꓲ ꓟ ꓠꓬ ꓟꓴꓽ ꓗꓪ ꓗꓪ ꓟ ꓙꓱ-ꓣꓴ-ꓢ-ꓡꓱ ꓡꓯꓼ ꓒꓯꓹ ꓡꓰ ꓟꓽ ꓫꓬꓻ ꓔ ꓟ ꓙꓱ-ꓣꓴ-ꓢ-ꓡꓱ ꓕꓲ ꓟ ꓙꓳˍ ꓥ ꓥ꓿ ꓓ-ꓪꓵ ꓦꓬꓼ ꓠꓬꓲ ꓗꓪ ꓡꓳꓸ ꓠꓬꓲ ꓕꓯ ꓙꓱ-ꓣꓴ-ꓢ-ꓡꓱ ꓖꓳ ꓟ ꓗꓪ ꓠꓬ ꓙꓱ-ꓑꓴ-ꓢꓲ ꓡ ꓞꓳ ꓔꓬ ꓥ ꓥ꓿ ꓙꓱ-ꓑꓴ-ꓢꓲ ꓡ ꓞꓳ ꓔꓬ ꓟ ꓡꓯꓼ ꓟꓽ ꓞꓲ ꓮ ꓣꓱ ꓠ ꓙꓱ-ꓑꓴ-ꓢꓲ ꓒꓽ ꓥꓳ ꓖꓳ ꓟ ꓗꓷ ꓥ꓿ ꓮ ꓣꓱ ꓠ ꓖꓳ ꓕꓲ ꓪꓽ ꓬꓲ ꓜꓻ ꓓꓶꓽ ꓓꓰ ꓬꓰ ꓗꓷ ꓔ ꓖꓳ ꓕꓲ ꓟꓵꓽ ꓔꓯ ꓓ-ꓪꓵ ꓡꓰ ꓪꓴꓻ ꓗꓷ꓿ ꓓ-ꓪꓵ ꓡꓰ ꓪꓴꓻ ꓗꓷ ꓗꓸ ꓠꓯ ꓢꓳ-ꓡꓳ-ꓟꓳ ꓦꓬꓼ ꓠꓬꓲ ꓛꓲ ꓡ ꓔꓯ ꓖꓳ ꓕꓲ ꓟꓵꓽ ꓗꓪ ꓢꓲꓽ ꓫꓬ ꓦꓲ ꓫꓬꓹ ꓗꓷ ꓔ ꓥ ꓥ꓿ ꓮ ꓕꓯ ꓪꓴ-ꓢ ꓔꓯ ꓪꓴꓸ ꓓꓵ ꓕꓱ ꓖꓴ꓿ ꓮ ꓕꓯ ꓢꓳ-ꓡꓳ-ꓟꓳ ꓡꓰ ꓫꓬꓹ ꓔ ꓟ ꓢꓲꓽ ꓫꓬ ꓦꓲ ꓖꓳ ꓟ ꓠꓬ 586 ꓐ ꓚ ꓕꓯ ꓐ-ꓐꓲ-ꓡꓶ ꓢꓴ ꓡꓰ ꓒꓬꓽ ꓗꓷꓳ꓿ ꓦꓲ ꓖꓳ ꓕꓲ ꓦꓲ ꓟꓽ ꓙꓳ ꓡꓰꓳ꓿ ꓙꓲ-ꓣꓴ-ꓢ-ꓡꓱ ꓔꓯ ꓟꓲ ꓒꓬꓽ ꓗꓷꓳ꓿ ꓮꓸ ꓔꓳ ꓖꓶ ꓛꓴ ꓗꓷꓳ꓿ ꓡꓳ ꓒꓱ ꓔꓯ ꓟꓲ ꓛꓴ ꓗꓷꓳ꓿ 70 ꓘꓳꓼ ꓗꓸ ꓠꓯ ꓐ ꓚ 516 ꓘꓳꓼ ꓕꓽ ꓠꓬ ꓐ-ꓐꓲ-ꓡꓶ ꓗꓪ ꓐꓰ ꓬꓲꓼ ꓡ ꓢꓴ ꓐꓴ ꓡꓰ ꓝꓮꓲ ꓕꓲ ꓧꓪꓹ ꓙꓲ-ꓣꓴ-ꓢ-ꓡꓱ ꓫꓬꓹ ꓜꓶ꓾ ꓡꓳ ꓒꓱ ꓚꓬꓹ ꓫꓬꓹ ꓜꓶ꓾ ꓢꓲꓽ ꓫꓬ ꓦꓲ ꓫꓬꓹ ꓜꓶ ꓕꓱ ꓡꓱ ꓕꓯ 516 ꓘꓳꓼ ꓕꓯ ꓫꓬꓹ ꓓꓳ ꓡꓰꓳ꓿ ꓖꓳ ꓡꓱ ꓟꓲ ꓖꓳ ꓕꓯ ꓫꓬꓹ ꓗꓷ ꓔ ꓟ ꓙꓲ-ꓣꓴ-ꓢ-ꓡꓱ ꓐꓰ ꓢꓲꓽ ꓫꓬ ꓦꓲ ꓖꓳ ꓟ ꓠꓬ ꓐꓬ ꓡꓰ ꓖꓴ ꓐ ꓚ 70 ꓛꓲ ꓡ ꓕꓯ ꓟꓽ ꓓ ꓖꓴ ꓙꓳ꓿ ꓖꓳ ꓡꓱ ꓢꓲ ꓒꓽ ꓬꓰ-ꓢꓴ ꓦꓬꓼ ꓠꓬꓲ ꓗꓪ ꓙꓳ ꓟ ꓙꓲ-ꓣꓴ-ꓢ-ꓡꓱ ꓗꓪ ꓙꓳ ꓟ ꓢꓲꓽ ꓫꓬ ꓦꓲ ꓖꓳ ꓟ ꓠꓬ ꓢꓳ-ꓡꓳ-ꓟꓳ ꓡꓰ ꓫꓬꓹ ꓔ ꓟ ꓟꓽ ꓥ꓿ ꓬꓲꓼ ꓡ ꓢꓴ ꓐꓴ ꓡꓰ ꓐ-ꓐꓲ-ꓡꓶ ꓗꓪ ꓚꓬꓴ ꓬꓲꓼ ꓡ ꓢꓴ ꓐꓴ ꓡꓰ ꓫꓬꓹ ꓔ ꓟ ꓖꓶ ꓟꓽ ꓥ꓿ ꓩꓴ-ꓡꓲ ꓪ ꓔꓲ ꓡꓰ ꓫꓬꓹ ꓔꓳ ꓫꓵꓽ ꓥ ꓥ꓿ ꓩꓴ-ꓡꓲ ꓪ ꓔꓲ ꓡꓰ ꓫꓬꓹ ꓔ ꓟ ꓠꓬ 46 ꓘꓳꓼ꓾ ꓬꓰ-ꓢꓴ ꓦꓬꓼ ꓠꓬꓲ ꓗꓪ ꓛꓲ ꓡ ꓕꓯ 46 ꓘꓳꓼ ꓫꓬꓹ ꓗꓷ ꓐꓯˍ ꓟ ꓠꓬ ꓢꓲꓽ ꓫꓬ ꓦꓲ ꓖꓳ ꓕꓲ ꓟ ꓔꓯ ꓐꓯˍ ꓥ ꓥ꓿ ꓖꓳ ꓡꓱ ꓥ ꓟꓲ ꓖꓳ ꓕꓲ ꓟ ꓟ ꓥ ꓟꓲ ꓩꓴ-ꓡꓲ ꓡꓰ ꓫꓬꓹ ꓔ ꓟ ꓠꓬ ꓐ ꓚ ꓕꓽ ꓙꓳ ꓫꓬꓹ ꓠꓴ AD ꓗꓪ ꓛꓲ ꓥꓳ ꓥ꓾ 46 ꓘꓳꓼ ꓗꓪ ꓛꓲ ꓕꓱ ꓡꓱ ꓫꓬꓹ ꓩꓴ ꓡ ꓟ ꓖꓳ ꓕꓲ ꓟ ꓟ ꓠꓬ ꓮꓸ ꓓ 70 ꓕꓯ ꓟꓽ ꓙꓳ ꓡꓰꓳ ꓥ꓿ ꓣꓳ-ꓟ ꓪ ꓔꓲ ꓡꓰ ꓒꓬꓽ ꓩꓴ ꓗꓷꓳ꓿ ꓖꓳ ꓕꓲ ꓠꓬꓲ ꓗꓪ ꓐꓰ ꓠꓬꓲꓸ ꓠꓬꓲ ꓗꓪ ꓛꓲ ꓙꓲ-ꓣꓴ-ꓢ-ꓡꓱ ꓗꓪ ꓠꓬ ꓢꓲꓽ ꓫꓬ ꓦꓲ ꓐꓯˍ ꓟ ꓟꓽ ꓙꓳ ꓥ꓿ ꓙꓲ-ꓣꓴ-ꓢ-ꓡꓱ ꓠꓬ ꓙꓳˍ ꓥꓳ꓾ ꓢꓲꓽ ꓫꓬ ꓦꓲ ꓟꓽ ꓙꓳ꓿ ꓙꓲ-ꓣꓴ-ꓢ-ꓡꓱ ꓗꓪ ꓟꓲ ꓢꓷꓸ ꓡꓰˍ ꓟ ꓟꓲ ꓟꓽ ꓙꓳ꓿ ꓢꓴ ꓓꓴ ꓙꓴꓽ ꓓꓴ ꓬꓲ ꓫꓵꓼ ꓬꓲ ꓙꓲꓽ ꓙꓳˍ꓿ ꓢꓲ ꓒꓽ ꓬꓰ-ꓢꓴ ꓙꓲ-ꓢꓴ ꓥ ꓟꓲ ꓙꓲ-ꓣꓴ-ꓢ-ꓡꓱ ꓖꓳ ꓟ ꓗꓪ ꓫꓵꓻꓳ꓿ ꓖꓳ ꓗꓪ ꓬꓲ ꓔꓯ ꓕꓯꓼ ꓔꓶꓸ ꓗꓷꓳ꓿ ꓖꓳ ꓗꓪ ꓔꓵꓸ ꓗꓷꓳ꓿ ꓝꓮꓲ ꓖꓳ ꓗꓪ ꓢꓯꓸ ꓬꓲꓼ ꓡꓳ꓿ ꓮ ꓕꓯ ꓙꓲ-ꓣꓴ-ꓢ-ꓡꓱ ꓒ ꓕꓲ ꓗꓪ ꓚꓳ ꓟꓴꓽ ꓗꓪ ꓗꓪ ꓓꓯ ꓙꓳ꓿ ꓝꓮꓲ ꓕꓲ ꓧꓪꓸ ꓡ ꓥ ꓟꓲ ꓙꓲ-ꓣꓴ-ꓢ-ꓡꓱ ꓐꓶ ꓓꓳ ꓗꓪ ꓮꓽ ꓛꓬ ꓪꓽ ꓚꓲ ꓗꓪ ꓛꓲ ꓒꓯꓹ ꓕꓳꓼ ꓡ ꓥꓳ ꓙꓳ꓿ ꓓꓯ ꓙꓰ ꓕꓽ ꓟꓲ ꓠꓬ ꓬꓲ ꓪꓽ ꓚꓳ ꓓꓯ ꓙꓳ꓿ ꓬꓲ ꓓꓯ ꓙꓰ ꓗꓴ ꓗꓪ ꓟꓶ ꓠꓬ ꓛꓲ ꓒꓯꓹ ꓑꓳ ꓢꓲ ꓟꓬ ꓗꓪ ꓚꓳ ꓛꓲ ꓒꓯꓹ ꓛꓲ ꓓꓴ ꓕꓲ ꓟ ꓫꓬꓹ ꓪ ꓠꓬ ꓕꓲ ꓫꓵ ꓕꓲ ꓪꓴꓽ ꓫꓵ ꓛꓲ ꓓꓴ ꓕꓲ ꓟ ꓫꓬꓹ ꓗꓷ ꓔ ꓥ꓿ ꓖꓳ ꓗꓪ ꓕꓳꓼ ꓡ ꓥ ꓐꓯ ꓖꓳ ꓗꓪ ꓡ ꓥꓳ꓿ ꓕꓱ ꓡꓱ ꓐꓯˍ ꓥ꓿ ꓙꓲ-ꓣꓴ-ꓢ-ꓡꓱ ꓮꓽ ꓛꓬ ꓪꓽ ꓚꓲ ꓪꓴꓸ ꓓꓵ ꓪ ꓚꓬꓴ ꓚꓬꓴ ꓮꓽ ꓛꓬ ꓪꓽ ꓚꓲ ꓛꓲ ꓔꓲ ꓗꓪ ꓛꓲ ꓠꓬ ꓞꓳ ꓤ ꓔꓱꓸ ꓔ ꓟ ꓠꓬ ꓔꓱꓸ ꓟꓽ ꓓꓰ ꓗꓪ ꓛꓲ ꓔꓵꓸ ꓐꓲ ꓡꓰ ꓖꓳ ꓥ꓿ ꓔꓵꓸ ꓒꓵꓽ ꓥ ꓟꓲ ꓡꓲ ꓜꓴ ꓒꓵꓽ ꓥ ꓟꓲ ꓮꓽ ꓘꓶꓸ ꓠꓯꓸ ꓮ ꓠꓬꓲ ꓠꓯꓸ ꓥ ꓟꓲ ꓖꓳ ꓗꓪ ꓔꓵꓸ ꓔ ꓥ ꓥ ꓫꓵ ꓑꓶꓸ ꓓꓴ ꓐꓯ ꓔꓯ ꓢꓲ ꓒꓽ ꓕꓲ ꓗꓪ ꓚꓲ ꓒꓯꓹ ꓕꓳ ꓡ ꓕꓽ ꓠꓬ ꓥꓪ ꓠꓴꓽ ꓧꓶꓸ ꓕꓯ ꓟꓳꓻ ꓥꓳ꓿ ꓕꓱ ꓡꓱ ꓐꓯ ꓢꓲ ꓠꓬꓲ ꓖꓳ ꓗꓪ ꓔꓵꓸ ꓗꓷ ꓔ ꓥ ꓥ꓿ ꓞꓳ ꓤ ꓮꓽ ꓟꓬꓸ ꓖꓳ ꓡꓱ ꓔꓵꓸ ꓔ ꓫꓵꓽ꓿ ꓖꓳ ꓟ ꓠꓬ ꓟꓲ ꓠꓯ ꓗꓪ ꓟ ꓙꓱ-ꓣꓴ-ꓢ-ꓡꓱ ꓢꓲ ꓡꓲ ꓟ ꓟꓲ ꓟꓽ ꓙꓳ꓿ ꓖꓳ ꓡꓱ ꓟꓲ ꓟꓴꓽ ꓗꓪ ꓗꓪ ꓟ ꓙꓱ-ꓣꓴ-ꓢ-ꓡꓱ ꓟꓲ ꓕꓲ ꓟ ꓙꓳ ꓟ ꓔꓯ ꓣꓳ ꓡꓳꓸ ꓟꓳ ꓥ ꓥ꓿ ꓢꓲ ꓒꓽ ꓬꓰ-ꓢꓴ ꓙꓲ-ꓢꓴ ꓟꓲ ꓠꓯ ꓗꓪ ꓝꓮꓲ ꓕꓲ ꓧꓪꓸ ꓡ ꓕꓯ ꓬꓲ ꓪꓴꓸ ꓕꓲ ꓧꓪꓸ ꓡ ꓠꓬꓲ ꓟꓲ ꓠꓯ ꓗꓪ ꓟ ꓙꓱ-ꓣꓴ-ꓢ-ꓡꓱ ꓗꓪ ꓡ ꓢꓲ ꓣꓳ ꓐꓱ ꓶ ꓫꓵꓻ ꓙ ꓗꓷ꓾ ꓣꓳ ꓐꓱ ꓶ ꓔꓵꓸ ꓗꓷ꓾ ꓣꓳ ꓐꓱ ꓶ ꓢꓯꓸ ꓬꓲꓼ ꓡꓳ꓿ ꓝꓮꓲ ꓕꓲ ꓧꓪꓸ ꓡ ꓥ ꓟꓲ ꓖꓳ ꓟ ꓑ ꓕꓲ ꓧꓪꓸ ꓔꓯ ꓡ ꓥꓪ ꓛꓬ ꓪ ꓚꓲ ꓗꓪ ꓛꓲ ꓒꓯꓹ ꓕꓳ ꓡ ꓥ ꓐꓯ ꓔꓯ ꓙꓱ-ꓣꓴ-ꓢ-ꓡꓱ ꓐꓶ ꓓꓳ ꓗꓪ ꓕꓳ ꓡ ꓥꓳ꓿ ꓮ ꓕꓯ ꓖꓳ ꓗꓪ ꓙꓱ-ꓣꓴ-ꓢ-ꓡꓱ ꓗꓪ ꓗꓹ ꓘꓶꓽ ꓐꓲꓽˍ ꓟ ꓗꓹ ꓘꓶꓽ ꓐꓯˍ ꓟ ꓥ ꓐꓶ ꓓꓳ ꓕꓲ ꓛꓱꓽ ꓛꓬ ꓪ ꓚꓲ ꓕꓲ ꓛꓱꓽ ꓗꓪ ꓟ ꓗꓹ ꓘꓶꓽ ꓖꓳ ꓕꓲ ꓒꓲꓼ ꓟ ꓠꓬ ꓝꓲꓸ ꓗꓷ ꓔ ꓥ ꓥ꓿ ꓟꓴ-ꓢꓲ-ꓡꓲ ꓐꓴ ꓡꓰ ꓑꓲꓸ ꓗꓷ ꓫꓵꓽ꓾ ꓠꓬꓲꓸ ꓠꓬꓲ ꓗꓪ ꓛꓲ ꓗꓷ ꓑꓲꓸ ꓗꓷ ꓔ ꓫꓵꓽ꓾ ꓟꓽ ꓒꓴ ꓔ ꓕꓴꓽ ꓗꓷ ꓫꓵꓽ꓿ ꓮꓸ ꓫꓵ ꓑꓶꓸ ꓓꓴ ꓖꓳ ꓡꓱ ꓕꓴꓽˍ ꓥ ꓐꓯ ꓕꓯ ꓢꓲ ꓒꓽ ꓬꓰ-ꓢꓴ ꓡ ꓠꓬ ꓮꓽ ꓛꓬ ꓪꓽ ꓚꓲ ꓗꓪ ꓕꓳ ꓡ ꓥꓳ꓿ ꓮꓽ ꓛꓬ ꓪꓽ ꓚꓲ ꓕꓳ ꓡ ꓠꓬ ꓙꓱ-ꓣꓴ-ꓢ-ꓡꓱ ꓗꓪ ꓓꓵꓽ ꓡ ꓥꓳ꓿ ꓗꓹ ꓘꓶꓽ ꓖꓳ ꓕꓲ ꓒꓲꓼ ꓙꓳ ꓓꓵꓽ ꓡ ꓥꓳ ꓕꓱ ꓐꓯˍ ꓫꓵꓽ꓿ ꓕꓱ ꓡꓱ ꓐꓯ ꓢꓲ ꓗꓹ ꓘꓶꓽ ꓖꓳ ꓟ ꓝꓲꓸ ꓗꓷ ꓔ ꓫꓵꓽ꓾ ꓠꓬꓲꓸ ꓠꓬꓲ ꓥ ꓟꓲ ꓝꓲꓸ ꓔ ꓫꓵꓽ꓿ ꓟꓴ-ꓢꓲ-ꓡꓲ ꓐꓴ ꓡꓰ ꓝꓲꓸ ꓔ ꓫꓵꓽ꓿ ꓬꓰ-ꓢꓴ ꓔꓯ ꓖꓪ ꓕꓽ ꓓꓵꓽ ꓡ ꓝꓲ ꓐꓯ ꓫꓵꓽ ꓥ꓿ ꓮ ꓕꓯ ꓢꓲꓽ ꓫꓬ ꓦꓲ ꓫꓬꓹ ꓖꓴ ꓖꓳ ꓕꓲ ꓟꓵꓽ ꓗꓪ ꓠꓬ ꓠꓬꓲꓸ ꓠꓬꓲ ꓗꓪ ꓛꓲ ꓠꓬ ꓟꓴ-ꓢꓲ-ꓡꓲ ꓪꓴꓸ ꓓꓵ ꓕꓲ ꓖꓴ ꓦꓲ Dome of the Rock ꓕꓱ ꓡꓱ ꓥ ꓕꓱ ꓡꓳꓸ ꓡꓳꓸ ꓫꓵꓽ ꓪꓴꓸ ꓦꓲ ꓖꓳ ꓡꓱ ꓫꓵꓽ ꓫꓬꓹ ꓗꓷ ꓔ ꓥ ꓥ꓿ ꓖꓳ ꓡꓱ ꓥ ꓟꓲ ꓖꓳ ꓗꓪ ꓟꓴ-ꓢꓲ-ꓡꓲ ꓐꓴ ꓪꓽ ꓘꓴˍ ꓕꓯ ꓬꓲ ꓪꓽ ꓪꓴ-ꓢ ꓠꓬ ꓮ ꓡ ꓕꓱ ꓡꓱ ꓐꓯˍ ꓥ꓿ ꓬꓲ ꓪꓽ ꓟꓷꓽ ꓠꓷꓹ ꓝꓸ ꓒ ꓠꓬ ꓟꓳ-ꓦ-ꓟꓯꓼ꓾ ꓟꓳ-ꓦ-ꓟꓯꓼ ꓔꓯ ꓓꓰꓽ ꓖꓶ ꓟꓽ ꓓ ꓔꓳꓹ ꓖꓶ ꓡ ꓠꓬꓲ꓾ ꓮ ꓡ ꓔꓯ ꓓꓰꓽ ꓡꓰ ꓟꓽ ꓓ ꓔꓳꓹ ꓖꓶ ꓡ ꓠꓬꓲ꓿ ꓖꓳ ꓡꓱ ꓥ ꓟꓲ ꓬꓰ-ꓢꓴ ꓔꓯ ꓓꓰꓽ ꓮ ꓡꓲ ꓟꓽ ꓬꓰꓳ ꓐꓯ ꓕꓯ ꓠꓬꓲ ꓬꓰ-ꓢꓴ ꓔꓯ ꓓꓰꓽ ꓫꓵꓽ꓿ ꓬꓰ-ꓢꓴ ꓔꓯ ꓠꓬ ꓮ ꓕꓯ ꓓꓰꓽ ꓥ ꓟꓲ ꓓꓽ ꓔꓳꓹ ꓖꓶ ꓡ ꓠꓴ ꓥ꓿ ꓗꓹ ꓘꓶꓽ ꓝꓲꓸ ꓗꓷ ꓔ ꓥ ꓟꓲ ꓬꓰ-ꓢꓴ ꓔꓯ ꓠꓬ ꓝꓲꓸ ꓔ ꓟꓽ ꓠ ꓥ꓿ ꓮ ꓡꓲ ꓥ ꓟꓲ ꓬꓰ-ꓢꓴ ꓖꓪ ꓡ ꓥꓳ꓿ ꓖꓳ ꓡꓱ ꓟꓲ ꓬꓰ-ꓢꓴ ꓡꓰ ꓣꓳ ꓔꓯ ꓙ ꓟꓳ ꓔ ꓟ ꓡꓳ ꓒꓱ ꓠꓬ ꓖꓳ ꓕꓲ ꓟ ꓟ ꓟꓽ ꓥ ꓥ꓿ ꓡꓳ ꓒꓱ ꓝꓮꓲ ꓕꓲ ꓟ ꓙꓳˍ ꓥ꓿ ꓡꓯꓼ ꓒꓯꓹ ꓡꓰ ꓟꓽ ꓫꓬꓼ ꓔ ꓟ ꓡꓳ ꓒꓱ ꓮ-ꓐ-ꓡ-ꓦ ꓥ ꓟꓲ ꓡꓳ ꓒꓱ ꓖꓳ ꓟ ꓔꓯ ꓥꓳ ꓡꓳꓸ ꓗꓷꓳ ꓠꓬꓲ ꓢ ꓖꓶ ꓠꓬꓲ ꓟꓴꓽ ꓗꓪ ꓗꓪ ꓐꓰ ꓡꓻˍ ꓟ ꓡꓳ ꓒꓱ ꓖꓳ ꓕꓲ ꓟ ꓥ ꓥ꓿ ꓟ-ꓕꓲ ꓕꓳ ꓶ ꓗꓪ ꓕꓱ ꓡꓱ ꓐꓯˍ ꓥ꓿ 8 ꓕꓱ 11 12 ꓗꓪ ꓕꓱ ꓡꓱ ꓐꓯ ꓗꓷ ꓔ ꓥ꓿ ꓥꓪ ꓠꓬ ꓝꓮꓲ ꓠꓴ ꓪꓽ ꓔꓯ ꓐꓯ ꓖꓶˍ ꓠꓬꓲ ꓢ ꓖꓪ ꓠꓽ ꓐꓶ ꓓꓳ ꓐꓶ ꓓꓵꓽ ꓗꓪ ꓐꓰ ꓡ ꓞꓳ ꓮꓽ ꓟꓬꓹ ꓡ ꓢꓲ ꓟꓴꓽ ꓗꓪ ꓗꓴꓷꓼ ꓜ ꓫꓴˍ ꓟ ꓗꓪ ꓮ-ꓐ-ꓡ-ꓦ ꓐꓰ ꓬꓹ-ꓢ ꓐꓰ ꓬ-ꓗꓴ ꓐꓰ ꓕꓲ ꓪꓽ ꓠꓬꓲ ꓠꓹ ꓥꓳ꓿ ꓖꓳ ꓡꓱ ꓥ ꓟꓲ ꓗꓴꓷꓼ ꓗꓪ ꓟ ꓑ ꓫꓬꓼ ꓐꓴ ꓠꓬ ꓠꓱ ꓫꓱ ꓟꓸ ꓠꓯ ꓞꓲꓹ ꓟ ꓗꓪ ꓖꓼ ꓓꓳ ꓗꓷˍ ꓥꓳ꓿ ꓖꓳ ꓗꓪ ꓥꓳ ꓠꓬꓲ ꓢꓲꓽ ꓛꓲ ꓠꓬꓲ ꓗꓷ ꓡꓰˍ ꓥꓳ ꓙꓳ꓿ ꓖꓳ ꓟ ꓠꓬ ꓙꓲ-ꓣꓴ-ꓢ-ꓡꓱ ꓔꓯ ꓔꓯꓺ ꓢꓲ ꓐꓯ ꓔ ꓥ ꓥ꓿ ꓖꓳ ꓡꓱ ꓥ ꓟꓲ ꓟꓴꓽ ꓗꓪ ꓗꓪ ꓟ ꓔꓯ ꓙꓲ-ꓣꓴ-ꓢ-ꓡꓱ ꓔꓯ ꓖꓴ ꓢꓲ ꓐꓯ ꓔ ꓫꓵ꓿ ꓟꓲ ꓠꓯ ꓗꓪ ꓟ ꓙꓲ-ꓣꓴ-ꓢ-ꓡꓱ ꓕꓱ ꓟ ꓠꓬ ꓪꓴ-ꓢ ꓑ ꓫꓬꓼ ꓡꓳ ꓒꓱ꓾ ꓪꓴ-ꓢ ꓡꓳ ꓒꓱ ꓥ ꓢꓲ ꓠꓬꓲ ꓘꓴ ꓠꓯꓸꓼ ꓗꓪ ꓔꓬ ꓟ ꓠꓬ ꓪꓴ-ꓢ ꓑ ꓫꓬꓼ ꓥ ꓫꓵ꓿ ꓖꓳ ꓡꓱ ꓥ ꓟꓲ ꓙꓲ-ꓣꓴ-ꓢ-ꓡꓱ ꓗꓹ ꓘꓶꓽ ꓗꓪ ꓐꓰ ꓓꓳ ꓙꓰ ꓕꓯ ꓬꓲ ꓐꓽ ꓗꓪ ꓠꓬ ꓫꓱ ꓠꓴ ꓡꓳ ꓖꓳ ꓕꓱ ꓡꓱ ꓐꓯˍ ꓟ ꓙꓳˍ ꓥ꓿ ꓠꓱ ꓟ ꓦꓬꓼ ꓠꓬꓲ ꓗꓪ ꓥꓳ ꓐꓯ ꓠꓬ ꓫꓱ ꓠꓴ ꓡꓳ ꓖꓳ ꓗꓪ ꓠꓬ ꓡ ꓞꓳ ꓛꓴ ꓖꓴ꓾ ꓤ ꓠꓱ ꓢꓰꓼ ꓔꓲ ꓖꓴ꓿ ꓖꓳ ꓡꓱ ꓟꓲ ꓬꓰ-ꓢꓴ ꓦꓬꓼ ꓠꓬꓲ ꓗꓪ ꓠꓬ ꓖꓳ ꓡꓱ ꓬꓰˍ ꓟ ꓠꓽ ꓗꓷ ꓖꓴ꓾ ꓠꓲꓽ ꓤ ꓢꓲ ꓤ ꓦ ꓡꓱˍ ꓟ ꓖꓶ ꓠꓽ ꓗꓷ ꓖꓴ꓾ ꓤ ꓠꓱ ꓢꓰꓼ ꓔꓲˍ ꓟ ꓖꓶ ꓠꓽ ꓗꓷ ꓖꓴ꓿ ꓖꓳ ꓡꓱ ꓥ ꓟꓲ ꓬꓰ-ꓢꓴ ꓦꓬꓼ ꓠꓬꓲ ꓗꓪ ꓙꓲ-ꓣꓴ-ꓢ-ꓡꓱ ꓗꓪ ꓟꓽ ꓫꓬ ꓟ ꓮ ꓡꓲ ꓫꓵꓽ ꓙꓳ ꓥ ꓟꓲ ꓑꓱꓸ ꓓꓳ ꓡ ꓕꓯ ꓠꓬ ꓫꓱ ꓠꓴ ꓡꓳ ꓖꓳ ꓡꓳ ꓩꓴ ꓫꓵꓽ꓿ ꓞꓳ ꓤ ꓟꓽ ꓔꓱꓸ ꓔꓱꓸ ꓫꓵꓻ ꓓꓴ ꓟ ꓟꓲ ꓖꓪ ꓡꓳ ꓗꓷ ꓔ ꓫꓵꓽ꓿ ꓙꓱꓽ ꓤ ꓫꓵꓻ ꓥ ꓟꓲ ꓖꓪ ꓡꓳ ꓗꓷ ꓔ ꓫꓵꓽ꓿ ꓙꓱ-ꓣꓴ-ꓢ-ꓡꓱ ꓗꓪ ꓟ ꓠꓲꓹ ꓒꓳꓹ ꓟ ꓙꓲ ꓥ ꓟꓲ ꓖꓪ ꓡꓳ ꓔ ꓫꓵꓽ꓿ ꓮꓸ ꓔꓳ ꓖꓴ ꓛꓴ ꓔ ꓫꓵꓽ꓿ ꓟꓴꓽ ꓘꓴ ꓜꓲ ꓠꓵ ꓜꓲ ꓠꓵ ꓗꓹ ꓫꓵꓽ꓿ ꓦꓴ ꓔꓶꓸ ꓥ ꓥ ꓔꓲ ꓗꓹ ꓫꓵꓽ꓿ ꓖꓳ ꓠꓬ ꓛꓬꓽ ꓟꓵꓽ ꓔꓯ ꓔꓯꓸ ꓫꓵꓽ꓿ ꓬꓰ-ꓢꓴ ꓠꓬ ꓕꓯ ꓟꓲ ꓖꓳ ꓟ ꓔꓯ ꓛꓬꓽ ꓟꓵꓽ ꓔꓯ ꓔꓯꓸ ꓫꓵꓽ꓿ ꓡꓳ ꓒꓱ ꓘꓴꓽ ꓗꓪ ꓔꓬ ꓟ ꓠꓬ ꓪꓴ-ꓢ ꓑ ꓫꓬꓼ ꓔꓯ ꓔꓯꓸ ꓫꓵꓽ꓿ ꓮ-ꓐ-ꓡ-ꓦ ꓐꓰ ꓬ-ꓗꓴ ꓐꓰ ꓬꓹ-ꓢ ꓐꓰ ꓕꓲ ꓪꓺꓼ ꓜ ꓫꓴ ꓑꓮꓲ ꓗꓪ ꓙꓰˍ ꓥꓳ ꓙꓳ꓿ ꓖꓳ ꓡꓱ ꓟꓲ ꓗꓴꓷꓼ ꓗꓪ ꓟ ꓑ ꓫꓬꓼ ꓐꓴ ꓠꓬ ꓠꓯ ꓞꓲꓹ ꓟ ꓗꓪ ꓥꓳ ꓠꓬꓲ ꓢꓲꓽ ꓛꓲ ꓠꓬꓲ ꓗꓷ ꓡꓰˍ ꓥꓳ ꓙꓳ꓿ ꓐꓯ ꓔꓯ ꓡꓳ ꓒꓱ ꓐꓽ ꓗꓪ ꓐꓯ ꓫꓵꓽ꓿ ꓖꓳ ꓟ ꓠꓬ ꓛꓬꓽ ꓟꓵꓽ ꓔꓯ ꓔꓯꓺ ꓔ ꓫꓵꓽ꓿ ꓮ ꓟꓶ ꓟꓸ ꓟꓲ ꓒꓶꓻ ꓢꓴ ꓕꓲ ꓐꓱ ꓠꓬ ꓡꓳ ꓒꓱ ꓐꓽ ꓖꓶ ꓶꓻ ꓶꓻ ꓔ ꓖꓶ ꓮꓸ ꓫꓵ ꓟꓽ ꓛꓲ ꓖꓪ ꓮꓸ ꓔꓳꓸ ꓛꓬꓽ ꓟꓵꓽ ꓠꓽ ꓟꓽ ꓥ ꓕꓲ ꓐꓯ ꓢꓴ ꓙꓳˍ ꓫꓵꓽ꓿ ꓖꓳ ꓟ ꓠꓬ ꓛꓬꓽ ꓟꓵꓽ ꓔꓯ ꓔꓯꓺ ꓔ ꓫꓵꓽ꓿ ꓦꓴ ꓔꓶꓸ ꓥ ꓥ ꓗꓽ ꓥ ꓐꓯˍ ꓟ ꓠꓬ ꓦꓴ ꓔꓶꓸ ꓟꓽ ꓫꓵ ꓮꓸ ꓫꓵ ꓙꓳ ꓛꓲ ꓕꓲ ꓐꓯ ꓢꓴ ꓙꓳˍ ꓠꓴ꓿ ꓦꓴ ꓔꓶꓸ ꓖꓶ ꓟꓽ ꓫꓵ ꓡ ꓞꓳ ꓖꓶ ꓟꓽ ꓫꓵ ꓮꓸ ꓔꓳꓸ ꓛꓬꓽ ꓟꓵꓽ ꓐꓯˍ ꓟ ꓠꓬ ꓠꓴ ꓔꓯ ꓘꓳꓼ ꓟ ꓗꓷ ꓟꓽ ꓠꓽ ꓗꓷ ꓮ ꓕꓯꓽ ꓟꓲ ꓕꓲ ꓘꓳꓼ ꓮ ꓕꓯꓽ ꓟꓲ ꓕꓲ ꓜꓽ ꓔꓬ ꓫꓵꓽ꓿ ꓮꓸ ꓔꓳꓸ ꓟꓲ ꓙꓬ ꓠꓬꓲ ꓫꓵꓽ꓿ ꓦꓴ ꓔꓶꓸ ꓟꓲ ꓜꓽ ꓠꓬꓲ ꓫꓵꓽ꓿ ꓦꓴ ꓔꓶꓸ ꓡꓰ ꓟꓽ ꓫꓵ ꓞꓳ ꓜꓽ ꓡꓰ ꓟꓽ ꓫꓵ ꓫꓸ ꓙꓵˍ ꓟ ꓡꓰ ꓟꓽ ꓠꓽ ꓗꓷ꓿ ꓖꓳ ꓡꓱ ꓗꓹ ꓟ ꓔꓯ ꓥꓳ ꓠꓬꓲ ꓢꓲꓽ ꓛꓲ ꓠꓬꓲ ꓗꓷ ꓡꓰ ꓥ ꓐꓰ ꓕꓱ ꓡꓱ ꓐꓯ ꓔ ꓫꓵꓽ꓿ ꓖꓳ ꓟ ꓠꓬ ꓟꓲ ꓠꓯ ꓗꓪ ꓟ ꓙꓲ-ꓣꓴ-ꓢ-ꓡꓱ ꓬꓲ ꓐꓽ ꓗꓪ ꓖꓳ ꓡꓱ ꓗꓹ ꓥ꓿ ꓟꓴꓽ ꓗꓪ ꓗꓪ ꓟ ꓙꓲ-ꓣꓴ-ꓢ-ꓡꓱ ꓗꓪ ꓥ ꓟꓲ ꓪꓴ-ꓢ ꓬꓲ ꓑ ꓫꓬꓼ ꓟꓽ ꓥ ꓐꓷˍ ꓠꓬ ꓗꓴꓷꓼ ꓗꓪ ꓟ ꓑ ꓫꓬꓼ ꓥ ꓢꓲ ꓪꓴ-ꓢ ꓠꓲꓹ ꓡꓶꓽ ꓠꓯꓸꓼ ꓗꓪ ꓟꓽ ꓔꓬ ꓐꓷˍ ꓠꓬ ꓖꓼ ꓩꓴ ꓗꓷ ꓢꓲ ꓥꓳ ꓙꓳ꓿ ꓠꓲꓹ ꓫꓵ ꓟꓸ ꓗꓪ ꓥꓳ ꓠꓬꓲ ꓢꓲꓽ ꓛꓲ ꓠꓬꓲ ꓗꓷ ꓡꓰ ꓥꓳ꓿ ꓡꓳ ꓒꓱ ꓙꓲ-ꓣꓴ-ꓢ-ꓡꓱ ꓫꓵꓼ ꓖꓳ ꓟ ꓗꓪ ꓟꓽ ꓪ ꓔꓬ ꓕꓱ ꓡꓱ ꓐꓯˍ ꓟ ꓬꓲ ꓟꓸ ꓟꓲ ꓙꓳˍ ꓥ ꓥ꓿ ꓟ-ꓕꓲ 22 ꓕꓱ 11 ꓝꓲꓸ ꓗꓪ ꓐꓰ 14 ꓝꓲꓸ ꓗꓪ ꓟꓲ ꓕꓱ ꓡꓱ ꓐꓯˍ ꓥ꓿ ꓪ ꓔꓲ ꓓꓵꓽ ꓡ ꓢꓲ ꓪꓰ ꓤ ꓔꓯ ꓡꓳꓸ ꓠꓬꓲ ꓕꓯ ꓖꓳ ꓗꓪ ꓑꓮꓲ ꓐꓴ ꓞꓲꓽ ꓟꓽ ꓖꓪꓽ ꓔ ꓟ ꓡ ꓞꓳ ꓕꓲ ꓣꓳ ꓟꓳˍ ꓡꓳ꓿ ꓪ ꓔꓲ ꓡꓰ ꓬꓲ ꓔꓯ ꓗꓪ ꓛꓳ꓾ ꓠꓴ ꓠꓬ ꓑꓮꓲ ꓐꓴ ꓞꓲꓽ ꓟꓽ ꓖꓪꓽ ꓖꓪꓽ ꓕꓱ ꓗꓪ ꓮ ꓡꓲ ꓓꓵꓽ ꓡ ꓡ ꓐꓰ ꓠ ꓠꓬꓲ ꓕꓯ ꓬꓲ ꓒꓳꓹ ꓖꓶ ꓓꓴ ꓟꓽ ꓙꓳ꓿ ꓖꓳ ꓕꓯ ꓪ ꓔꓲ ꓠꓬ ꓬꓲ ꓔꓯ ꓣꓱꓽ ꓙ ꓢꓴ ꓐꓴ ꓔꓯ ꓝꓲ ꓢꓲ ꓬꓲ ꓔꓯ ꓛꓲ ꓛꓲ ꓡꓯꓼ ꓛꓲ ꓠꓬꓲ ꓠꓲꓹ ꓫꓵ ꓟꓸ ꓗꓪ ꓠꓯꓸ ꓞꓲꓹ ꓟ ꓗꓪ ꓡꓳ ꓩꓴ ꓗꓷˍ ꓡꓳ꓿ ꓖꓳ ꓗꓪ ꓥꓳ ꓠꓬꓲ ꓢꓲꓽ ꓛꓲ ꓠꓬꓲ ꓗꓷ ꓡꓰˍ ꓥꓳ꓿ ꓮ ꓡꓲꓳ ꓐꓯ ꓠꓬ ꓘꓴ ꓔ ꓢꓴ ꓠꓽ ꓟꓬꓽˍ ꓡꓳ꓿ ꓢꓲ ꓔ ꓢꓴ ꓠꓽ ꓠꓲꓹˍ ꓡꓳ꓿ ꓘꓴ ꓔ ꓢꓴ ꓟꓬꓽ ꓥ ꓐꓯˍ ꓟ ꓠꓬ ꓦ ꓡꓱ ꓢꓴ ꓶꓼ ꓓꓳ ꓫꓱꓹ ꓓꓳ ꓑ ꓙꓽ ꓟꓶ ꓢꓴ ꓠꓬ ꓮꓽ ꓟꓬꓹ ꓙꓳˍ ꓥ ꓙꓳ꓿ ꓖꓳ ꓡꓱ ꓥ ꓟꓲ ꓡꓳ ꓒꓱ ꓖꓳ ꓟ ꓗꓪ ꓔꓬ ꓪ ꓠꓹ ꓟ ꓮ-ꓐ-ꓡ-ꓦ ꓐꓰ ꓬ-ꓢ ꓐꓰ ꓬ-ꓗꓴ ꓐꓰ ꓕꓲ ꓪꓺꓼ ꓑꓮꓲ ꓗꓪ ꓓꓵꓽ ꓪ ꓡꓰ ꓠꓹ ꓟ ꓜꓻ ꓫꓴ ꓑꓮꓲ ꓗꓪ ꓓꓵꓽ ꓪ ꓠꓹ ꓟ ꓠꓬ ꓠꓲꓹ ꓔ ꓥ ꓙꓳ꓿ ꓮꓽ ꓟꓬꓹ ꓟꓽ ꓙꓳ ꓕꓲ ꓐꓯˍ ꓫꓵ꓿ ꓟꓲꓽ ꓟꓲꓽ ꓟ ꓠꓬ ꓡꓳ ꓒꓱ ꓐꓽ ꓗꓪ ꓔꓬ ꓠ ꓗꓷ ꓡꓰ ꓫꓵ꓿ ꓠꓲꓹ ꓠꓬ ꓟ ꓠꓬ ꓬꓲ ꓘꓴꓽ ꓗꓪ ꓔꓬ ꓫꓵ꓿ ꓬꓲ ꓘꓴꓽ ꓔꓬ ꓟ ꓠꓬ ꓚꓲꓸ ꓟꓶ ꓢꓴ ꓔꓯ ꓔꓯꓺ ꓔ ꓫꓵ꓿ ꓬꓲ ꓐꓽ ꓗꓪ ꓔꓬ ꓟ ꓠꓬ ꓦ ꓡꓱ ꓢꓴ ꓗ ꓡ ꓗꓳ ꓡꓳ ꓦ ꓡꓱ ꓦ ꓡꓱ ꓢꓴ ꓟꓬꓱ ꓠꓬ ꓟꓯꓻ ꓔ ꓚꓲ ꓛꓬ ꓠꓲꓹ ꓡꓶꓽ ꓗꓪ ꓐꓰ ꓦ ꓡꓱ ꓔꓬ ꓟ ꓖꓳ ꓕꓲ ꓧꓳꓽ ꓕꓲ ꓟ ꓔꓯ ꓔꓯꓺ ꓔ ꓫꓵꓽ ꓥ꓿ ꓡꓳ ꓒꓱ ꓐꓽ ꓗꓪ ꓥꓳ ꓠꓬꓲ ꓢꓲꓽ ꓛꓲ ꓠꓬꓲ ꓗꓷ ꓬꓰ ꓥꓳ ꓙꓳ꓿ ꓑꓮꓲ ꓗꓪ ꓟꓽ ꓪ ꓔ꓾ ꓜꓻ ꓫꓴ ꓑꓮꓲ ꓗꓪ ꓟꓽ ꓪ ꓔ꓾ ꓘꓴ ꓠꓽ ꓘꓴ ꓔ ꓟꓲ ꓢꓲ ꓔ ꓟ ꓗꓪ ꓟꓽ ꓚꓬꓼ ꓞꓹ ꓕꓱ ꓡꓱ ꓐꓯ ꓫꓵꓽ ꓥꓳ꓿ ꓖꓳ ꓡꓱ ꓠꓬ ꓙꓱ-ꓣꓴ-ꓢ-ꓡꓱ ꓟꓲ ꓠꓯ ꓗꓪ ꓟ ꓔꓯ ꓖꓳ ꓡꓱ ꓔꓯꓺ ꓔ ꓟ ꓠꓬ ꓟꓴꓽ ꓗꓪ ꓗꓪ ꓟ ꓙꓱ-ꓣꓴ-ꓢ-ꓡꓱ ꓗꓪ ꓟꓲ ꓟꓽ ꓪ ꓓꓵ ꓡꓰ ꓥꓳ ꓠꓬꓲ ꓢꓲꓽ ꓛꓲ ꓠꓬꓲ ꓬꓰ ꓥ ꓟꓲ ꓫꓱꓸ ꓤ ꓢꓴ ꓟꓽ ꓙꓳ ꓥ꓾ ꓬꓲꓻ ꓙ ꓐ ꓡ ꓢꓴ ꓟꓽ ꓙꓳ꓿ ꓟ-ꓕꓲ 24 ꓕꓱ 48 ꓗꓪ ꓐꓰ 51 ꓗꓪ ꓕꓱ ꓡꓱ ꓐꓯ ꓔ ꓥ꓿ ꓖꓳ ꓡꓱ ꓥ ꓟꓲ ꓥꓶˍ ꓟ ꓚꓳ ꓑꓸ ꓬꓲ ꓠꓲꓹ ꓟ ꓗꓪ ꓥꓪ ꓢꓲ ꓒꓽ ꓠꓽ ꓠꓲꓹ ꓞ ꓟꓽ ꓛꓲ ꓡ ꓐꓰ ꓓꓵꓽ ꓙꓽ ꓢꓲ ꓚꓳ ꓑꓸ ꓛꓳꓽ ꓒꓯꓹ ꓐꓴ ꓔꓯ ꓓꓶꓽ ꓔꓴ ꓡ ꓢꓲ ꓠꓬꓲ ꓙꓲꓻ ꓒꓶꓽ ꓬꓲꓼ ꓢꓴˍ ꓐꓰ ꓕꓲ ꓪꓺꓼ ꓜꓽ ꓠꓬꓲ ꓓꓳ ꓠꓬꓲ ꓬꓰ ꓔꓬ ꓕꓯ ꓬꓲ ꓟꓽ ꓓꓵꓽ ꓙꓽ ꓔ ꓟ ꓟꓽ ꓥꓳ ꓡꓳꓸ ꓔ ꓟ ꓕꓲ ꓙꓰ ꓗꓪ ꓚꓳ ꓑꓸ ꓖꓳ ꓟ ꓬꓲ ꓢꓲ ꓒꓽ ꓛꓲ ꓡ ꓢꓲ ꓬꓲ ꓔꓯ ꓡꓲꓽ ꓡꓲꓽ ꓡꓰ ꓟꓸ ꓙꓽ ꓢꓲ ꓠꓬꓲ ꓠꓲꓹ ꓟ ꓠꓬꓲꓽ ꓔꓱꓹ ꓣꓱꓽ ꓢꓴ ꓐꓰ ꓕꓲ ꓪꓺꓼ ꓐꓱꓽ ꓗ ꓡꓳ꓿ ꓖꓳ ꓗꓪ ꓥꓳ ꓠꓬꓲ ꓢꓲꓽ ꓛꓲ ꓠꓬꓲ ꓗꓷ ꓡꓰˍ ꓡꓳ꓿ ꓕꓲ ꓗꓪ ꓚꓳ ꓑꓸ ꓐꓯ ꓕꓯ ꓠꓬ ꓪꓴ-ꓢ ꓟꓲꓽ ꓬꓰ ꓢꓴ ꓔꓯ ꓐꓯ ꓔꓬ ꓥ꓿ ꓚꓳ ꓑꓸ ꓖꓳ ꓟ ꓠꓬ ꓬꓲ ꓟꓬꓱꓽ ꓙꓲ ꓙꓲ ꓟꓽ ꓬꓰ ꓙꓳ꓿ ꓬꓲ ꓔꓯ ꓠꓬ ꓟꓬꓱꓽ ꓖꓶ ꓔ ꓫꓵꓽ꓿ ꓖꓳ ꓡꓱ ꓥ ꓟꓲ ꓬꓲ ꓢꓲ ꓒꓽ ꓡꓰ ꓝꓲ ꓔ ꓟ ꓟꓬꓱꓽ ꓟꓽ ꓬꓰ ꓔꓬ ꓫꓵꓽ꓿ ꓢꓲ ꓒꓽ ꓟꓽ ꓬꓲ ꓡ ꓢꓰꓽ꓾ ꓟꓽ ꓛꓲ ꓡ ꓢꓰꓽ꓾ ꓥꓪ ꓠꓲꓹ ꓡꓶꓽ ꓮ ꓡꓲ ꓬꓰ ꓟꓲ ꓓꓻ ꓥꓳ꓿ ꓬꓲ ꓢꓲ ꓒꓽ ꓛꓲ ꓡ ꓕꓲ ꓑꓮꓲ ꓟ ꓢꓲ ꓠꓲ ꓙꓲ ꓙꓲ ꓬꓲ ꓖꓶ ꓓꓻ ꓥꓳ ꓕꓱ ꓡꓱ ꓐꓯ ꓫꓵ꓿ ꓖꓳ ꓡꓱ ꓟꓲ ꓟꓽ ꓓꓵꓽ ꓙ ꓔꓬ ꓟꓽ ꓥꓳ ꓡꓳꓸ ꓔ ꓕꓲ ꓑ ꓟ ꓬꓲ ꓢꓲ ꓒꓽ ꓟ ꓛꓲ ꓡꓳ ꓙꓳ꓿ ꓪ ꓕꓽ ꓠꓬ ꓔꓯ ꓠꓬ ꓠꓲꓹ ꓫꓵ ꓟꓸ ꓗꓪ ꓡꓳ ꓩ ꓥ ꓓꓴ꓿ ꓠꓲꓹ ꓟ ꓠꓬꓲ ꓔꓱꓹ ꓣꓱꓽ ꓢꓴ ꓥ ꓓꓴ꓿ ꓕꓲ ꓔꓱꓹ ꓟ ꓠꓬ ꓪꓴ-ꓢ ꓤ ꓠꓱ ꓬꓲ ꓔꓬ ꓫꓵ꓿ ꓕꓲ ꓔꓱꓹ ꓟ ꓠꓬ ꓚꓲ ꓛꓬ ꓠꓲꓹ ꓡꓶꓽ ꓛꓳ ꓔꓬ ꓫꓵ꓿ ꓖꓳ ꓡꓱ ꓬꓰ ꓔꓬ ꓟ ꓠꓬ ꓬꓲ ꓢꓲ ꓒꓽ ꓡꓰ ꓔꓯ ꓡꓳ ꓩꓴ ꓗꓷ ꓥꓳ ꓙꓳ꓾ ꓐꓱ ꓩꓴ ꓗꓷ ꓥꓳ ꓙꓳ꓾ ꓥꓳ ꓠꓬꓲ ꓢꓲ ꓛꓲ ꓠꓬꓲ ꓗꓷ ꓡꓰ ꓥꓳ ꓙꓳ꓿ ꓖꓳ ꓡꓱ ꓠꓬꓲ ꓦ ꓡꓱ ꓢꓴ ꓟꓲ ꓪꓴ-ꓢ ꓠꓲꓹ ꓡꓶꓽ ꓠꓯꓸꓼ ꓗꓪ ꓟꓽ ꓛꓳ ꓐꓷ ꓠꓬ ꓟꓴꓽ ꓗꓪ ꓗꓪ ꓟ ꓙꓱ-ꓣꓴ-ꓢ-ꓡꓱ ꓗꓪ ꓔꓯꓹ ꓪ ꓟꓽ ꓓ꓿ ꓪꓴ-ꓢ ꓟꓲꓽ ꓬꓰ ꓢꓴ ꓥꓳ ꓐꓯ ꓥ ꓟꓲ ꓪꓴ-ꓢ ꓬꓲ ꓠꓲꓹ ꓡꓶꓽ ꓠꓯꓸꓼ ꓗꓪ ꓟꓽ ꓢꓯꓼ ꓕꓵꓼ ꓔꓬ꓾ ꓪꓴ-ꓢ ꓔꓯ ꓟꓽ ꓣꓱꓽ ꓙ ꓔꓬ ꓐꓷ ꓠꓬ ꓚꓲ ꓛꓬ ꓠꓲꓹ ꓡꓶꓽ ꓗꓪ ꓐꓰ ꓪꓴ-ꓢ ꓔꓯ ꓣꓱꓽ ꓙ ꓔꓬ ꓫꓵꓽ ꓥ ꓐꓷ ꓠꓬ ꓖꓼ ꓩꓴ ꓗꓷ ꓥꓳ ꓙꓳ꓾ ꓬꓲ ꓐꓽ ꓗꓪ ꓡꓳ ꓩꓴ ꓗꓷ ꓥꓳ ꓙꓳ꓾ ꓐꓱ ꓩꓴ ꓗꓷ ꓥꓳ ꓙꓳ꓾ ꓥꓳ ꓠꓬꓲ ꓢꓲ ꓛꓲ ꓠꓬꓲ ꓗꓷ ꓡꓰ ꓥꓳ ꓙꓳ ꓥ꓿ ꓕꓲ ꓢ ꓧꓪ ꓕꓱ ꓡꓱ ꓐꓯ ꓔ ꓪ ꓥ꓿ ꓝꓮꓲ ꓟ-ꓕꓲ-ꓕꓳ 25 ꓕꓱ 29 ꓝꓲꓸ ꓗꓪ ꓐꓰ 30 ꓝꓲꓸ ꓗꓪ ꓟꓲ ꓕꓱ ꓡꓱ ꓐꓯ ꓔ ꓥ꓿ ꓮ ꓡꓲꓳ ꓐꓯ ꓠꓬ ꓙꓳ ꓢꓴ ꓥ ꓔ ꓑꓳꓸ ꓔꓯ ꓡꓴꓽ ꓖꓶ ꓢꓲ ꓠꓬꓲ ꓬꓲ ꓠꓬ ꓮꓽ ꓟꓬꓹ ꓙꓳ ꓥꓳ ꓙꓳ꓿ ꓟꓽ ꓙꓳ ꓢꓴ ꓔꓯ ꓠꓽ ꓬꓲ ꓙꓳ ꓟ ꓟꓲ ꓣꓴ ꓔꓯꓹ ꓙꓰ ꓥꓳ꓿ ꓖꓳ ꓡꓱ ꓢꓲ ꓣꓱꓽ ꓟꓽ ꓬꓯꓼ ꓟ ꓚꓳ ꓑꓸ ꓕꓱ ꓕꓲ ꓣꓳ ꓔꓯ ꓠꓱ ꓫꓱ ꓟꓸ ꓗꓪ ꓠꓯ ꓞꓲ ꓟ ꓗꓪ ꓡꓳ ꓩꓴ ꓗꓷ ꓥꓳ꓿ ꓥꓳ ꓠꓬꓲ ꓢꓲ ꓛꓲ ꓠꓬꓲ ꓗꓷ ꓡꓰ ꓥꓳ ꓙꓳ꓿ ꓕꓲ ꓟ ꓟꓲ ꓪꓴ-ꓢ ꓡꓰ ꓠꓴ ꓔꓯ ꓡꓯꓼ ꓫꓴ ꓖꓶ ꓔ ꓟ ꓔꓯ ꓐꓯ ꓫꓵ꓿ ꓡ ꓞꓳ ꓕꓲ ꓣꓳ ꓐꓰ ꓕꓲ ꓣꓳ ꓡꓯꓼ ꓫꓴ ꓟꓶ ꓟ ꓟꓽ ꓫꓱꓸ ꓡꓯꓽ ꓘꓳ ꓥ꓿ ꓕꓲ ꓐꓱ ꓠꓬ ꓘꓴ ꓜꓲ ꓞꓳ ꓔꓶ ꓠꓹ ꓟ ꓡꓯꓼ ꓫꓴ ꓙꓳ꓾ ꓕꓲ ꓜꓴ ꓠꓬ ꓶꓼ ꓓꓳ ꓫꓱꓹ ꓓꓳ ꓟꓬꓱꓽ ꓗꓪ ꓬꓰ ꓠꓹ ꓟ ꓡꓯꓼ ꓫꓴ ꓙꓳ꓾ ꓕꓲ ꓐꓱ ꓠꓬ ꓟꓴꓽ ꓖꓪꓽ ꓖꓪ ꓡꓯꓼ ꓫꓴ ꓙꓳ꓾ ꓚꓲ ꓐꓶ ꓛꓰꓹ ꓡꓯꓼ ꓫꓴ ꓙꓳ꓾ ꓕꓲ ꓐꓱ ꓠꓬ ꓟꓸ ꓟꓲ ꓟꓸ ꓡꓯꓼ ꓫꓴ ꓙꓳ꓿ ꓮꓽ ꓟ ꓡꓯꓼ ꓫꓴ ꓠꓬ ꓮꓽ ꓟ ꓟꓽ ꓫꓱꓸ ꓡꓯꓽ ꓘꓳ ꓫꓵ꓿ ꓖꓪ ꓡꓱ ꓟꓲ ꓡꓯꓼ ꓫꓴ ꓖꓳ ꓟ ꓣꓱꓽ ꓢꓲ ꓠꓬꓲ ꓪꓴ-ꓢ ꓡꓰ ꓠꓴ ꓔꓯ ꓖꓶ ꓔ ꓟ ꓡꓯꓼ ꓫꓴ ꓖꓳ ꓟ ꓣꓱꓽ ꓢꓲ ꓪꓴ-ꓢ ꓔꓯ ꓟꓽ ꓣꓱꓽ ꓙ꓿ ꓖꓳ ꓡꓱ ꓠꓬ ꓟꓽ ꓣꓱꓽ ꓙ ꓟ ꓑꓶꓸ ꓓꓴ ꓠꓴ ꓔꓯ ꓖꓶ ꓔ ꓟ ꓡꓯꓼ ꓫꓴ ꓖꓶ ꓡꓲ ꓔꓯꓹ ꓙꓰ ꓥꓳ ꓕꓱ ꓡꓱ ꓐꓯ ꓫꓵ꓿ ꓡꓲ ꓔꓯꓹ ꓙꓰ ꓕꓯ ꓖꓪ ꓢꓯꓼ ꓕꓵꓼ ꓔꓬ ꓕꓲ ꓣꓳ ꓟ ꓟꓲꓽ ꓬꓰ ꓔꓬ ꓕꓲ ꓣꓳ ꓟ ꓔꓯ ꓖꓶ ꓩꓴ ꓗꓷ ꓥꓳ꓿ ꓖꓳ ꓡꓱ ꓠꓬ ꓙꓳ ꓢꓲ ꓠꓬꓲ ꓟꓲꓽ ꓬꓰ ꓔꓬ ꓢꓴ ꓟ ꓔꓯ ꓠꓬ ꓟꓬꓽ ꓠꓬꓲ ꓔ ꓖꓶ꓿ ꓙꓳ ꓢꓲ ꓠꓬꓲ ꓟꓲꓽ ꓟꓽ ꓬꓰ ꓠꓬ ꓢꓴ ꓔꓯ ꓠꓬ ꓡꓲ ꓔꓯꓹ ꓙꓰ ꓟ ꓡꓰ ꓟꓽ ꓞꓲ ꓬꓲ ꓔꓯ ꓠꓬ ꓠꓱ ꓫꓱ ꓟꓸ ꓗꓪ ꓡꓳ ꓩꓴ ꓗꓷ ꓙꓳ꓾ ꓠꓯ ꓞꓲ ꓟ ꓗꓪ ꓖꓼ ꓩꓴ ꓗꓷ ꓙꓳ꓿ ꓖꓳ ꓟ ꓠꓬ ꓡꓳ ꓒꓱ ꓐꓽ ꓗꓪ ꓐꓯ ꓕꓲ ꓘꓶꓽ ꓟ ꓥꓳ꓿ ꓙꓱ-ꓣꓴ-ꓢ-ꓡꓱ ꓠꓬ ꓠꓬꓲ ꓟꓳꓻ ꓓꓴ ꓣꓳ ꓖꓶ ꓟ ꓔꓯ ꓔꓯꓹ ꓔ꓾ ꓪꓴ-ꓢ ꓡꓳ ꓒꓱ ꓔꓯ ꓔꓯꓹ ꓔ꓿ ꓠꓱ ꓫꓱ ꓟꓸ ꓐꓯ ꓟ ꓠꓬ ꓡꓳ ꓒꓱ ꓬꓲ ꓘꓶꓽ ꓗꓪ꓾ ꓡꓳ ꓒꓱ ꓬꓲ ꓘꓶꓽ ꓥ ꓔ ꓑꓳꓸ ꓟ ꓠꓬ ꓛꓬꓼ ꓟꓵꓽ ꓔꓯ ꓔꓯꓹ ꓔ꓿ ꓖꓳ ꓡꓱ ꓠꓬꓲ ꓖꓳ ꓕꓲ ꓔꓳꓸ ꓗꓪ ꓠꓬ ꓥꓳ ꓠꓬꓲ ꓢꓲꓽ ꓛꓲ ꓠꓬꓲ ꓗꓷ ꓡꓰ ꓥꓳ ꓙꓳ꓿ ꓖꓳ ꓡꓱ ꓠꓬꓲ ꓟꓸ ꓟꓲ ꓕꓱ ꓟ ꓗꓪ ꓡꓳꓸ ꓠꓬꓲ ꓔꓯ ꓣꓳ ꓕꓲ ꓣꓳ ꓡꓰ ꓕꓲ ꓣꓳ ꓪꓴ-ꓢ ꓡꓳ ꓒꓱ ꓟꓴꓽ ꓗꓪ ꓗꓪ ꓟ ꓪꓴ-ꓢ ꓬꓲ ꓙꓱ-ꓣꓴ-ꓢ-ꓡꓱ ꓗꓪ ꓟ ꓑ ꓫꓬꓼ ꓬꓰ ꓔꓬ꓾ ꓖꓳ ꓗꓪ ꓬꓲ ꓘꓴ ꓠꓯꓸꓼ ꓗꓪ ꓔꓬ ꓪ ꓠꓹ ꓟ ꓡ ꓞꓳ ꓬꓰ ꓔꓬ꓾ ꓥ ꓠꓬ ꓖꓪ ꓙꓳ ꓖꓼ ꓓꓳ ꓩꓴ ꓡ ꓠ ꓗꓹ ꓫꓵ꓾ ꓠꓲꓹ ꓫꓵ ꓟꓸ ꓗꓪ ꓖꓼ ꓩꓴ ꓡ ꓠ ꓗꓹ ꓫꓵ ꓬꓰ ꓔꓬ꓿ ꓖꓳ ꓟ ꓔꓯ ꓣꓳ ꓚꓲ ꓛꓬ ꓔꓯ ꓓꓵꓽ ꓙ ꓢꓲ ꓠꓬꓲ ꓧꓪꓸ ꓛꓲ ꓠꓬꓲ ꓥ꓿ ꓟ-ꓕꓲ 13 ꓕꓱ 48 50 ꓥ꓾ 48 ꓗꓪ ꓐꓰ 50 ꓗꓪ ꓟꓲ ꓕꓱ ꓡꓱ ꓐꓯ ꓔ ꓥ꓿ ꓥꓪ ꓑꓱꓺ ꓗꓪ ꓥꓪ ꓐꓲ ꓡꓰ ꓠꓬ ꓥꓪ ꓧꓪ ꓢꓴ ꓡꓰ ꓬꓲꓻ ꓙꓬ ꓘꓶꓽ ꓗꓪ ꓚꓵꓹ ꓔꓯꓹ ꓡ ꓢꓲ ꓠꓬꓲ ꓠꓸ ꓢꓲ ꓠꓬꓲ ꓙꓲˍ ꓟ ꓥꓪ ꓔꓯ ꓢꓲ ꓓꓳ ꓡ ꓢꓲ ꓡꓴ ꓗꓪ ꓗꓷ ꓔ ꓡꓳ꓿ ꓟꓽ ꓙꓲˍ ꓟ ꓠꓬ ꓡꓳ ꓩꓴ ꓗꓷˍ ꓡꓳ꓿ ꓖꓳ ꓟ ꓡꓰ ꓟꓽ ꓞꓲ ꓟꓲ ꓠꓯ ꓡꓳꓹ ꓬꓰˍ ꓟ ꓗꓪ ꓟꓴꓽ ꓗꓪ ꓝꓲ ꓓꓴ ꓐꓴ ꓓꓳ ꓡ ꓢꓲ ꓙꓲ ꓫꓬꓹ ꓢꓴ ꓗꓳ ꓡꓳ ꓗꓪ ꓐꓰ ꓥꓶˍ ꓟ ꓡ ꓞꓳ ꓔꓯ ꓐꓱ ꓓꓳ ꓡ ꓢꓲ ꓠꓬꓲ ꓐꓬ ꓞꓹ ꓟ ꓮ ꓔꓳꓸ ꓗꓪ ꓡꓳ ꓧꓳꓽ ꓗꓷˍ ꓥꓳ꓿ ꓖꓳ ꓗꓪ ꓥꓳ ꓠꓬꓲ ꓢꓲꓽ ꓛꓲ ꓠꓬꓲ ꓗꓷ ꓡꓰˍ ꓥꓳ ꓓꓴ꓿ ꓕꓯ ꓥꓪ ꓑꓱꓺ ꓗꓪ ꓟ ꓥꓪ ꓕꓱ ꓟ ꓠꓬ ꓘꓴ ꓜꓲ ꓞꓳ ꓔꓯ ꓔꓯꓺ ꓔ ꓫꓵꓽ ꓥ ꓥ꓿ ꓘꓴ ꓜꓲ ꓞꓳ ꓘꓴꓽ ꓗꓪ ꓟ ꓡ ꓞꓳ ꓠꓬ ꓥꓪ ꓕꓱ ꓟ ꓔꓯ ꓔꓯꓺ ꓔ ꓫꓵꓽ꓿ ꓮ ꓕꓯ ꓥꓪ ꓑꓱꓺ ꓗꓪ ꓓꓵꓽ ꓡ ꓟ ꓥꓪ ꓥ ꓔ ꓑꓳꓸ ꓟ ꓠꓬ ꓙꓵꓻ ꓫꓵꓽ ꓥꓪ ꓟꓽ ꓥ ꓓꓴ꓿ ꓟꓽ ꓙꓵꓻ ꓫꓵꓽ ꓥꓪ ꓧꓶ ꓥꓪ ꓑꓱꓺ ꓟ ꓗꓪ ꓟꓶ ꓡ ꓙꓳ꓿ ꓫꓸ ꓖꓱ ꓖꓱ ꓩꓴ ꓖꓶ ꓖꓱ ꓟꓶ ꓡ ꓥꓳ꓿ ꓥꓪ ꓑꓱꓺ ꓓꓵꓽ ꓩꓴ ꓖꓶ ꓓꓵꓽ ꓟꓶ ꓡ ꓥꓳ꓿ ꓖꓳ ꓡꓱ ꓠꓬ ꓥꓪ ꓧꓪ ꓢꓴ ꓖꓳ ꓟ ꓠꓬ ꓥꓪ ꓟ ꓢꓲ ꓢꓲ ꓠ ꓔ ꓙꓳ꓿ ꓕꓱ ꓟ ꓠꓬ ꓦꓲ ꓗꓪ ꓔꓯꓹ ꓙꓰ ꓓꓴ꓿ ꓕꓱ ꓟ ꓠꓲ ꓡꓳ ꓩꓴ ꓓꓴ ꓕꓲ ꓢꓲ ꓠ ꓔ ꓙꓳ꓿ ꓮ ꓔꓯ ꓔꓯꓹ ꓙꓰ ꓠ ꓗꓹ ꓟ ꓠꓬ ꓦꓲ ꓘꓪ ꓔꓯꓹ ꓙꓰ ꓖꓳ ꓟ ꓠꓬ ꓦ ꓡꓱ ꓢꓴ ꓙꓲ ꓫꓬ ꓟ ꓪꓴ-ꓢ ꓬꓲ ꓤ ꓠꓱ ꓐꓴ ꓔꓯ ꓔꓯꓹ ꓔ ꓫꓵ꓿ ꓡꓳ ꓩꓴ ꓟ ꓥꓪ ꓖꓳ ꓕꓲ ꓩꓴ ꓟ ꓠꓬ ꓦ ꓡꓱ ꓢꓴ ꓥ ꓢꓲ ꓬꓲ ꓚꓰꓼ ꓕꓲ ꓜꓴ ꓟ ꓔꓯ ꓔꓯꓹ ꓔ ꓫꓵ꓿ ꓪꓴ-ꓢ ꓟꓬꓱꓽ ꓬꓰ ꓢꓴ ꓥ ꓢꓲ ꓠꓬꓲ ꓬꓲ ꓚꓰꓼ ꓬꓰ ꓔꓬ ꓕꓲ ꓐꓴ ꓟ꓾ ꓦ ꓡꓱ ꓢꓴ ꓥ ꓢꓲ ꓬꓲ ꓚꓰꓼ ꓬꓰ ꓔꓬ ꓕꓲ ꓜꓴ ꓟ꓾ ꓦ ꓡꓯꓼ ꓫꓴ ꓙꓳ ꓢꓲ ꓠꓬꓲ ꓬꓲ ꓚꓰꓼ ꓬꓰ ꓔꓬ ꓕꓲ ꓜꓴ ꓟ꓿ ꓖꓳ ꓟ ꓔꓯ ꓔꓯꓹ ꓔ ꓥ꓿ ꓙꓲ ꓫꓬꓹ ꓢꓴ ꓗꓪ ꓐꓰ ꓟꓽ ꓙꓲ ꓫꓬꓹ ꓢꓴ ꓔꓯ ꓐꓱ ꓓꓳ ꓡ ꓥꓳ ꓙꓳ꓿ ꓦ ꓡꓱ ꓢꓴ ꓔꓯ ꓐꓱ ꓔꓯ ꓫꓵꓽ ꓔꓯ ꓐꓱ ꓫꓵꓽ ꓥ ꓥ ꓕꓲ ꓟ ꓠꓬ ꓟꓽ ꓦ ꓡꓱ ꓢꓴ ꓐꓰ ꓦ ꓡꓱ ꓢꓴ ꓠꓬ ꓐꓱ ꓟꓽ ꓛꓵ ꓫꓵꓽ꓿ ꓟꓽ ꓦ ꓡꓱ ꓢꓴ ꓠꓬ ꓔꓱꓹ ꓬꓲ ꓥ ꓫꓵꓽ꓿ ꓖꓳ ꓡꓱ ꓟꓲ ꓦ ꓡꓱ ꓢꓴ ꓘꓴꓽ ꓗꓪ ꓪꓴ-ꓢ ꓠꓲꓹ ꓡꓶꓽ ꓟꓽ ꓛꓳ ꓔꓬ ꓫꓵꓽ꓾ ꓪꓴ-ꓢ ꓚꓱꓹ ꓠꓯꓸꓼ ꓗꓪ ꓟꓽ ꓚ ꓔꓬ ꓫꓵꓽ꓾ ꓥꓶˍ ꓟ ꓬꓰ ꓔꓬ ꓫꓵꓽ꓾ ꓠꓲꓹ ꓟ ꓗꓪ ꓟꓽ ꓙꓲ ꓟ ꓓꓵꓽ ꓙꓽ ꓔꓬ ꓫꓵꓽ꓾ ꓘꓴꓽ ꓘꓴꓽ ꓠꓯꓸ ꓠꓯꓸ ꓞꓳ ꓙꓳ ꓔꓬ ꓫꓵꓽ꓾ ꓕꓱ ꓡꓱ ꓫꓵꓽ ꓕꓲ ꓩꓴꓸ ꓙꓳˍ ꓟ ꓔꓯ ꓠꓬ ꓢꓲ ꓓꓳ ꓡ ꓥꓳ ꓐꓯ ꓫꓵꓽ꓿ ꓪꓴ-ꓢ ꓠꓵˍ ꓟ ꓕꓲ ꓩꓴꓸ ꓟ ꓕꓲ ꓖ ꓢꓲ ꓩꓴ꓾ ꓪꓴ-ꓢ ꓟꓽ ꓠꓵ ꓟꓽ ꓠꓵ ꓗꓹ ꓟ ꓕꓲ ꓖ ꓢꓲ ꓩꓴ꓾ ꓬꓲ ꓤ ꓠꓱ ꓐꓴ ꓔꓯ ꓕꓱ ꓡꓱ ꓬꓰˍ ꓥꓳ ꓙꓳ꓿ ꓖꓳ ꓡꓱ ꓕꓯ ꓢꓲ ꓓꓳ ꓗꓷ ꓟ ꓖꓳ ꓕꓲ ꓧꓳꓽ ꓟ ꓥꓪ ꓔꓯ ꓠꓬ ꓡꓳ ꓩꓴ ꓗꓷ ꓟ ꓡꓰ ꓐꓰ ꓢꓲ ꓓꓳ ꓗꓷ ꓟ ꓖꓳ ꓕꓲ ꓧꓳꓽ ꓔꓯ ꓠꓬ ꓐꓬ ꓞꓹ ꓟ ꓮꓸ ꓔꓳ ꓗꓪ ꓡꓳ ꓗꓷˍ ꓙꓳ꓿ ꓖꓳ ꓗꓪ ꓡꓳ ꓗꓷ ꓢꓴ ꓖꓳ ꓕꓲ ꓧꓳꓽ ꓠꓬ ꓥꓳ ꓠꓬꓲ ꓢꓲꓽ ꓛꓲ ꓠꓬꓲ ꓗꓷ ꓡꓰˍ ꓥꓳ ꓙꓳ꓿ ꓮ ꓕꓯ ꓢꓴ ꓕꓯ ꓕꓯ ꓢꓲ ꓗꓪ ꓡꓳ ꓗꓷ ꓟ ꓥꓳ ꓠꓬꓲ ꓢꓲꓽ ꓛꓲ ꓠꓬꓲ ꓗꓷ ꓡꓰˍ ꓥꓳ꓿ ꓡꓳ ꓒꓱ ꓬꓲ ꓐꓽ ꓗꓪ ꓗꓷ ꓡꓰˍ ꓟ ꓔꓯ ꓥꓳ ꓟꓲ ꓥꓳ ꓠꓬꓲ ꓢꓲꓽ ꓛꓲ ꓠꓬꓲ ꓗꓷ ꓡꓰˍ ꓥꓳ ꓙꓳ꓿ ꓕꓲ ꓫꓵꓽ ꓥ ꓫꓵꓽ ꓕꓲ ꓟ ꓖꓶ ꓛꓬꓼ ꓟꓵ ꓡꓳ ꓗꓷ ꓖꓶ ꓥꓳ ꓠꓬꓲ ꓢꓲꓽ ꓛꓲ ꓠꓬꓲ ꓬꓰˍ ꓫꓵꓽ꓿ ꓬꓲ ꓐꓽ ꓗꓪ ꓡꓳ ꓩꓴˍ ꓢꓲ ꓕꓲ ꓜꓴ ꓟ ꓖꓶ ꓥꓳ ꓠꓬꓲ ꓢꓲꓽ ꓛꓲ ꓠꓬꓲ ꓬꓰˍ ꓫꓵꓽ꓿ ꓠꓯꓸ ꓞꓲ ꓠꓯꓸ ꓕꓳ ꓟ ꓗꓪ ꓡꓳ ꓗꓹ ꓕꓲ ꓜꓴ ꓟ ꓖꓶ ꓥꓳ ꓠꓬꓲ ꓢꓲꓽ ꓛꓲ ꓠꓬꓲ ꓬꓰˍ ꓫꓵꓽ꓿ ꓬꓲ ꓟꓸ ꓟꓲ ꓠꓬ ꓕꓲ ꓫꓵꓽ ꓥ ꓫꓵꓽ꓿ ꓡꓳ ꓒꓱ ꓘꓴꓽ ꓗꓪ ꓟꓽ ꓔꓬ ꓕꓲ ꓜꓴ ꓟ ꓔꓯ ꓐꓯˍ ꓫꓵꓽ꓿ ꓡꓳ ꓒꓱ ꓘꓴꓽ ꓗꓪ ꓔꓬ ꓟ ꓪꓴꓻ ꓕꓲ ꓧꓳꓽ ꓠꓬ ꓪꓴ-ꓢ ꓬꓲ ꓑ ꓫꓬꓼ ꓚꓲ ꓔꓯ ꓐꓯ ꓔꓬ ꓫꓵꓽ꓿ ꓪꓴ-ꓢ ꓬꓲ ꓑ ꓫꓬꓼ ꓚꓲ ꓔꓯ ꓟ ꓠꓬ ꓪꓴ-ꓢ ꓡꓰ ꓫꓬꓻ ꓗꓷ ꓔ ꓢꓲ ꓠꓬꓲ ꓬꓲ ꓚꓬꓼ ꓕꓲ ꓜꓴ ꓟ ꓔꓯ ꓠꓬ ꓢꓲ ꓓꓳ ꓡ ꓥꓳ꓿ ꓖꓳ ꓡꓱ ꓢꓲ ꓠꓬꓲ ꓐꓬ ꓞꓹ ꓟ ꓔꓳ ꓗꓪ ꓡꓳ ꓗꓷ ꓥꓳ ꓙꓳ꓿ ꓖꓳ ꓗꓪ ꓠꓬꓲ ꓥꓳ ꓠꓬꓲ ꓢꓲꓽ ꓛꓲ ꓠꓬꓲ ꓗꓷ ꓡꓰˍ ꓥꓳ꓿ ꓖꓳ ꓡꓱ ꓠꓬꓲ ꓥꓳ ꓠꓬꓲ ꓢꓲꓽ ꓛꓲ ꓠꓬꓲ ꓐꓯˍ ꓟ ꓮꓽ ꓙꓵ ꓠꓬ ꓛꓬꓼ ꓟꓵꓽ ꓔꓯ ꓔꓯꓺ ꓔ ꓥ ꓥ꓿ ꓖꓳ ꓡꓱ ꓠꓬꓲ ꓟꓲ ꓠꓯ ꓗꓪ ꓟ ꓙꓱ-ꓣꓴ-ꓢ-ꓡꓱ ꓕꓱ ꓟ ꓠꓬ ꓕꓲ ꓞꓲꓼ ꓕꓲ ꓑ ꓟ ꓡꓳ ꓒꓱ ꓟꓽ ꓥ꓿ ꓕꓲ ꓞꓲꓼ ꓕꓲ ꓑ ꓟ ꓡꓳ ꓒꓱ ꓠꓬ ꓟꓴꓽ ꓗꓪ ꓗꓪ ꓙꓳˍ ꓟ ꓡꓳ ꓒꓱ ꓥ꓿ ꓡꓳ ꓒꓱ ꓖꓳ ꓕꓲ ꓟ ꓠꓬ ꓡꓯꓼ ꓒꓯꓹ ꓡꓰ ꓫꓬꓹ ꓔ ꓟ ꓟꓽ ꓥ꓿ ꓟꓲ ꓠꓯ ꓗꓪ ꓟ ꓙꓱ-ꓣꓴ-ꓢ-ꓡꓱ ꓗꓪ ꓠꓬ ꓟꓽ ꓙꓲ ꓟ ꓡ ꓞꓳ ꓮꓽ ꓘꓶꓸ ꓙꓳ꓾ ꓟꓽ ꓫꓬ ꓟ ꓡ ꓞꓳ ꓟꓬ ꓮꓽ ꓘꓶꓸ ꓙꓳ꓾ ꓪꓴ-ꓢ ꓔꓯ ꓔꓳꓹ ꓢꓴˍ ꓟꓬ ꓮꓽ ꓘꓶꓸ ꓙꓳ꓿ ꓖꓳ ꓡꓱ ꓟꓲ ꓟꓴꓽ ꓗꓪ ꓗꓪ ꓟ ꓙꓱ-ꓣꓴ-ꓢ-ꓡꓱ ꓗꓪ ꓐꓯ ꓕꓯ ꓖꓳ ꓡꓱ ꓫꓵ ꓕꓲ ꓣꓳˍ ꓟꓲ ꓓꓵꓽ ꓙꓰ ꓟꓽ ꓓ ꓫꓵꓽ꓿ ꓟꓽ ꓙꓲ ꓫꓬ ꓟ ꓕꓲ ꓣꓳˍ ꓟꓲ ꓓꓵꓽ ꓙꓰ ꓟꓽ ꓓ꓿ ꓠꓲꓹ ꓒꓳꓹ ꓟ ꓕꓲ ꓣꓳˍ ꓟꓲ ꓓꓵꓽ ꓙꓰ ꓟꓽ ꓓ꓿ ꓕꓲ ꓞꓲꓼ ꓕꓲ ꓑ ꓟ ꓡꓳ ꓒꓱ ꓖꓳ ꓟ ꓠꓬ ꓪꓴ-ꓢ ꓡꓳ ꓒꓱ ꓥ ꓢꓲ ꓟꓴꓽ ꓗꓪ ꓗꓪ ꓐꓰ ꓡ ꓠꓯꓹ ꓟ ꓡꓳ ꓒꓱ꓾ ꓡꓳ ꓒꓱ ꓬꓲ ꓫꓵꓼ ꓥ ꓙꓳ꓿ ꓖꓳ ꓗꓪ ꓙꓰ ꓢꓴ ꓠꓬ ꓡ ꓞꓳ ꓬꓲ ꓫꓵꓼ ꓬꓰ ꓠ ꓗꓹ ꓥ ꓕꓱ ꓡꓱ ꓐꓯˍ ꓥ꓿ ꓖ-ꓡ-ꓕꓲ-ꓬ 4 ꓕꓱ 25、29 ꓗꓪ ꓐꓯ ꓕꓯ ꓟꓴꓽ ꓗꓪ ꓗꓪ ꓟ ꓙꓱ-ꓣꓴ-ꓢ-ꓡꓱ ꓕꓱ ꓡꓱ ꓐꓯ ꓔ ꓥ꓿ ꓦꓲ-ꓐꓬꓱ ꓕꓳ ꓶ 12 ꓕꓱ 23、22、23 ꓗꓪ ꓐꓯ ꓕꓯ ꓙꓱ-ꓣꓴ-ꓢ-ꓡꓱ ꓫꓵꓼ ꓕꓱ ꓡꓱ ꓐꓯ ꓔ ꓫꓵꓽ꓿ ꓟꓲ ꓠꓯ ꓕꓲ ꓟꓽ ꓟ ꓔꓯ ꓐꓯ ꓔꓬ ꓫꓵꓽ ꓟꓽ ꓥ ꓫꓵꓽ꓿ ꓟꓲ ꓠꓯ ꓟ ꓠꓬ ꓕꓲ ꓠꓬꓲ ꓗꓸ ꓠꓯꓸ ꓕꓲ ꓠꓬꓲ ꓐꓲꓽ ꓡꓰ ꓖꓴˍ ꓫꓵꓽ꓿ ꓖꓳ ꓡꓱ ꓟꓲ ꓟꓴꓽ ꓗꓪ ꓗꓪ ꓟ ꓕꓲ ꓟꓽ ꓟ ꓠꓬ ꓬꓲ ꓫꓵꓼ ꓖꓽ ꓖꓽ ꓥ ꓫꓵꓽ꓿ ꓖꓳ ꓕꓲ ꓟꓽ ꓟ ꓠꓬ ꓪꓴ-ꓢ ꓡꓰ ꓬꓲ ꓑ ꓫꓬꓼ ꓐꓴ ꓐꓱ ꓶ ꓙꓽ ꓗꓷ ꓔ ꓟ ꓡꓳ ꓒꓱ ꓥ꓿ 25 ꓝꓲꓸ ꓗꓪ ꓖ-ꓡ-ꓕꓲ-ꓬ 4 ꓕꓱ 25 ꓝꓲꓸ ꓗꓪ ꓕꓱ ꓡꓱ ꓐꓯˍ ꓥ꓿ ꓢꓲ ꓠꓽ ꓪ ꓚꓲ ꓬꓲ ꓡ ꓑꓶ ꓟꓵꓽ ꓗꓪ ꓟ ꓢꓲ ꓠꓽ ꓪ ꓚꓲ ꓖꓳ ꓟ ꓠꓬ ꓟꓲ ꓠꓯ ꓗꓪ ꓟ ꓙꓱ-ꓣꓴ-ꓢ-ꓡꓱ ꓔꓯ ꓔꓯꓹ ꓙꓳ꓿ ꓖꓳ ꓡꓱ ꓟꓲ ꓠꓬꓲ ꓟꓴꓽ ꓗꓪ ꓗꓪ ꓟ ꓙꓱ-ꓣꓴ-ꓢ-ꓡꓱ ꓠꓬ ꓪꓴ-ꓢ ꓬꓲ ꓑ ꓫꓬꓼ ꓐꓴ ꓕꓱ ꓟ ꓬꓲ ꓔꓬ ꓖꓴ ꓥ ꓙꓳ꓿ ꓟꓲ ꓠꓯ ꓗꓪ ꓠꓬ ꓮꓸ ꓫꓵ ꓞꓳ ꓫꓵꓽˍ ꓟꓲ ꓔꓬ ꓥꓳ꓿ ꓙꓱ-ꓣꓴ-ꓢ-ꓡꓱ ꓟꓲ ꓠꓯ ꓗꓪ ꓟ ꓠꓬ ꓟꓴ-ꓢꓲ-ꓡꓲ ꓦ ꓡꓱ ꓢꓴ ꓡꓰ ꓖꓪ ꓔꓬ꓾ ꓬꓰ-ꓢꓴ ꓦ ꓡꓱ ꓢꓴ ꓡꓰ ꓖꓪ ꓔꓬ꓾ ꓠꓱꓸ ꓐꓯꓼ ꓦ ꓡꓱ ꓢꓴ ꓡꓰ ꓖꓪ ꓔꓬ ꓫꓵꓽ꓿ ꓙꓱ-ꓣꓴ-ꓢ-ꓡꓱ ꓗꓳ ꓟ ꓗꓪ ꓖꓳ ꓡꓱ ꓥ ꓟꓲ ꓟꓴꓽ ꓗꓪ ꓗꓪ ꓟ ꓙꓱ-ꓣꓴ-ꓢ-ꓡꓱ ꓗꓪ ꓠꓬ ꓮꓸ ꓫꓵ ꓦ ꓡꓱ ꓢꓴˍ ꓟꓲ ꓓꓵꓽ ꓟꓽ ꓠ꓿ ꓬꓰ-ꓢꓴ ꓔꓯ ꓦ ꓡꓱ ꓢꓴˍ ꓡꓰ ꓟꓽ ꓥ ꓠꓬ꓾ ꓪꓴ-ꓢ ꓔꓯ ꓦ ꓡꓱ ꓢꓴˍ ꓡꓰ ꓟꓽ ꓥ ꓠꓬ꓾ ꓟꓴꓽ ꓗꓪ ꓗꓪ ꓕꓲ ꓟꓽ ꓟ ꓠꓬ ꓮꓽ ꓟˍ ꓟꓲ ꓓꓵꓽ ꓙꓰ ꓟꓽ ꓠ ꓓꓴ꓿ ꓮ ꓕꓯ 22 ꓝꓲꓸ ꓗꓪ ꓕꓱ ꓡꓱ ꓐꓯˍ ꓥ꓿ ꓦꓲ ꓐꓬꓱ ꓕꓳ 12 ꓕꓱ 22 ꓝꓲꓸ ꓗꓪ ꓖꓳ ꓡꓱ ꓥ ꓟꓲ ꓠꓴ ꓪꓽ ꓠꓽ ꓙꓲ-ꓣꓴ ꓪꓽ ꓚꓲ ꓐꓰ ꓢꓯꓸ ꓔꓬ ꓟ ꓪꓴ-ꓢ ꓡꓳ ꓒꓱ ꓟꓴꓽ ꓗꓪ ꓗꓪ ꓟ ꓙꓲ-ꓣꓴ-ꓢ-ꓡꓱ ꓟꓴꓽ ꓗꓪ ꓝꓲ ꓓꓴ ꓬꓲ ꓔꓴ ꓬꓲ ꓟꓶ ꓟꓴꓽ ꓗꓪ ꓕꓯꓽ ꓢꓲ ꓗꓪ ꓟ ꓟꓲ ꓐꓳ ꓔ ꓢꓴ ꓜꓽ ꓪꓴꓽ ꓐꓴ ꓘꓴ ꓜꓲ ꓞꓳ ꓔꓯ ꓕꓲ ꓡꓳ꓿ ꓡꓯ ꓟꓴꓽ ꓗꓪ ꓝꓲ ꓓꓴ ꓡꓰ ꓬꓲ ꓔꓴ ꓬꓲ ꓟꓶ ꓔꓬ ꓫꓵ ꓡꓳ ꓒꓱ ꓖꓳ ꓟ ꓗꓪ ꓠꓬ ꓜꓲ-ꓣꓴ ꓟꓴꓽ ꓗꓪ ꓗꓪ ꓟ ꓜꓲ-ꓣꓴ ꓢꓯꓸ ꓔꓬ ꓟ ꓪꓴ-ꓢ ꓬꓲ ꓡꓳ ꓒꓱ ꓖꓳ ꓟ ꓗꓪ ꓣꓳ ꓬꓲ ꓟꓲ ꓐꓳ ꓔ ꓠꓬꓲ ꓮ ꓕꓯ ꓣꓳ ꓠꓬ ꓖꓳ ꓗꓪ ꓕꓲ ꓙꓬ ꓥ ꓕꓱ ꓡꓱ ꓐꓯ ꓔ ꓥ꓿ ꓡꓳ ꓒꓱ ꓖꓳ ꓟ ꓠꓬ ꓟꓴ ꓖꓶ ꓓꓴ ꓕꓳ ꓶ 21 ꓕꓱ 1 ꓝꓲꓸ 2 ꓝꓲꓸ ꓗꓪ ꓐꓯ ꓕꓯ ꓟꓴꓽ ꓗꓪ ꓗꓪ ꓐꓰ ꓬꓯꓼ ꓡ ꓠꓬꓲ ꓬꓳ-ꓦ ꓝꓲ ꓓꓴ ꓬꓳ-ꓦ ꓔꓯ ꓪꓴ-ꓢ ꓡꓰ ꓦ ꓐꓲ ꓟꓳꓸ ꓖꓶ ꓟ ꓗꓪ ꓬꓰ-ꓢꓴ ꓡꓰ ꓦ ꓐꓲ ꓟꓳꓸ ꓖꓶ ꓟ ꓗꓪ ꓠꓬ ꓡꓳ ꓒꓱ ꓖꓳ ꓟ ꓟꓴꓽ ꓗꓪ ꓗꓪ ꓚꓬꓴ ꓬꓯꓼ ꓡ ꓠꓬꓲ ꓟꓲ ꓠꓯ ꓕꓲ ꓟ ꓟ ꓟꓽ ꓥ ꓐꓯ ꓫꓵ ꓟꓴꓽ ꓗꓪ ꓕꓲ ꓟ ꓟ ꓢꓲ ꓟꓴꓽ ꓗꓪ ꓚꓬꓴ ꓐꓲ ꓫꓴꓽ ꓦ ꓢꓲ ꓠꓲ ꓬꓯꓼ ꓡ ꓠꓬꓲ ꓬꓳ-ꓦ ꓠꓬ ꓦ ꓐꓲ ꓗꓪ ꓟꓳꓻ ꓥ ꓥ ꓕꓱ ꓡꓱ ꓐꓯ ꓔ ꓥ꓿ ꓖꓳ ꓕꓯ ꓟꓴꓽ ꓗꓪ ꓫꓵꓼ ꓟꓲ ꓠꓯ ꓫꓵꓼ ꓔꓯ ꓥꓪ ꓟꓳꓻ ꓡꓳ꓿ ꓟꓴꓽ ꓗꓪ ꓬꓲ ꓫꓵꓼ ꓟꓲ ꓠꓯ ꓫꓵꓼ ꓕꓲ ꓕꓲ ꓟ ꓟ ꓟꓽ ꓥ ꓥ꓿ ꓟꓴꓽ ꓗꓪ ꓖꓶ ꓕꓲ ꓟ ꓟꓽ ꓥ꓾ ꓟꓲ ꓠꓯ ꓖꓶ ꓕꓲ ꓟ ꓟꓽ ꓥ꓾ ꓡꓳ ꓒꓱ ꓖꓶ ꓕꓲ ꓟ ꓟꓽ ꓥ꓿ ꓬꓲ ꓪꓴꓸ ꓟ ꓟꓴꓽ ꓗꓪ ꓟꓲ ꓠꓯ ꓠꓬ ꓗꓳꓸ ꓙꓰꓳ꓿ ꓬꓲꓻ ꓡꓴꓽ ꓐꓱˍ ꓟꓲ ꓟꓽ ꓙꓳ꓿ ꓬꓲ ꓤ ꓖꓴ ꓐꓱ ꓶ ꓐꓲ ꓫꓴꓽ ꓔ ꓟ ꓟꓯꓸ ꓡꓯꓸ ꓟ ꓡꓰ ꓐꓰ ꓢꓲꓽ ꓫꓬ ꓟ ꓡꓳ ꓒꓱ ꓙꓲ-ꓣꓴ-ꓢ-ꓡꓱ ꓫꓵꓼ ꓠꓬ ꓟꓴꓽ ꓗꓪ ꓗꓪ ꓐꓰ ꓬꓯꓼ ꓡ ꓡꓳ꓿ ꓬꓳ-ꓦ ꓡꓳꓸ ꓟꓳˍ ꓟ ꓟꓴꓽ ꓗꓪ ꓗꓪ ꓟ ꓙꓲ-ꓣꓴ-ꓢ-ꓡꓱ꓿ ꓮ ꓕꓯ ꓟꓴ ꓖꓶ ꓓꓴ ꓕꓳ ꓶ 21 ꓕꓱ 6 ꓝꓲꓸ ꓐꓰ 7 ꓝꓲꓸ ꓗꓪ ꓐꓯ ꓕꓯ ꓡꓳ ꓒꓱ ꓖꓳ ꓕꓲ ꓟ ꓗꓪ ꓙꓰ ꓗꓷ ꓓꓵꓽ ꓙꓰ ꓢꓴ ꓠꓬ ꓜꓽ ꓪꓴꓽ ꓘꓴ ꓜꓲ ꓞꓳ ꓪꓴ-ꓢ ꓔꓯ ꓕꓲ ꓡ ꓢꓴ ꓢꓯꓸ ꓔꓬ ꓟ ꓪꓴ-ꓢ ꓬꓲ ꓠꓲꓹ ꓡꓶꓽ ꓠꓯꓸ ꓗꓪ ꓞꓳ ꓙꓳ ꓢꓯꓸ ꓔꓬ ꓢꓴ ꓥ ꓟ ꓡꓰ ꓟꓽ ꓞꓲ ꓧꓪꓸ ꓡꓰ ꓢꓴ ꓥ ꓠꓴ꓿ ꓦ ꓡꓱ ꓢꓴ ꓐꓴ ꓗꓪ ꓐꓰ ꓧꓪꓸ ꓡꓰ ꓢꓴ ꓖꓳ ꓕꓲ ꓧꓳꓽ ꓟ ꓐꓱ ꓶ ꓥ ꓠꓴ ꓥ꓿ ꓮ ꓡꓲ ꓐꓯ ꓕꓯ ꓠꓬ ꓕꓱ ꓡꓱ ꓐꓯ ꓔ ꓥ꓿ ꓝꓮꓲ ꓬꓲ ꓡꓰ ꓥꓪ ꓔꓯ ꓬꓰ ꓓꓳ ꓡꓰꓳ꓿ ꓥꓪ ꓠꓬ ꓮ-ꓡ-ꓩ ꓐꓰ ꓳ-ꓟꓯ-ꓖ ꓬꓲ ꓪꓴꓸ ꓟ ꓐꓰ ꓬꓲ ꓟꓶꓽ ꓥ ꓡꓳ꓿ ꓥꓪ ꓡꓰ ꓢꓯꓼ ꓟꓬ ꓬꓰ ꓙꓬ ꓬꓲ ꓝꓴꓹ ꓟꓶ ꓗꓪ ꓐꓰ ꓢꓲ ꓢꓴ ꓔꓯ ꓬꓲ ꓒꓵꓽ ꓟꓽ ꓧꓪ ꓧꓪ ꓖꓶ ꓓꓳꓽˍ ꓥꓳ꓿ ꓧꓪꓸ ꓡꓰ ꓢꓴ ꓐꓴ ꓠꓬ ꓕꓱ ꓟꓬ ꓫꓵꓽ ꓟꓶ ꓢꓲ ꓥꓪ ꓠꓬ ꓬꓲ ꓪꓽ ꓪꓴ-ꓢ ꓬꓰ ꓢꓲ ꓬꓲ ꓪꓽ ꓟꓲ ꓥꓪ ꓤ ꓠꓱ ꓐꓴ ꓬꓰˍ ꓥꓳ꓿ ꓕꓲ ꓧꓪꓸ ꓡꓰ ꓢꓴ ꓕꓲ ꓧꓳꓽ ꓠꓬ ꓢꓯꓼ ꓟꓬ ꓬꓲ ꓝꓴꓹ ꓟꓶ ꓗꓪ ꓟ ꓬꓲ ꓒꓵꓽ ꓟꓽ ꓧꓪ ꓧꓪ ꓓꓳ ꓟꓶˍ ꓓꓴ꓿ ꓢꓯꓼ ꓟꓬ ꓬꓲ ꓝꓴꓹ ꓟꓶ ꓕꓱ ꓟ ꓖꓶ ꓟꓲ ꓠꓯ ꓟꓽ ꓙꓳ꓿ ꓟꓲ ꓠꓯ ꓗꓪ ꓟ ꓙꓱ-ꓣꓴ-ꓢ-ꓡꓱ ꓗꓪ ꓟꓽ ꓙꓳ꓿ ꓟꓲ ꓠꓯ ꓗꓪ ꓟ ꓙꓱ-ꓣꓴ-ꓢ-ꓡꓱ ꓗꓪ ꓙꓳ ꓠꓬ ꓘꓴ ꓜꓲ ꓞꓳ ꓪꓴꓸ ꓔꓴ꓾ ꓟꓸ ꓟꓲ ꓚ ꓪꓴꓸ ꓔꓴ꓾ ꓗꓳ ꓓꓱ ꓔꓲ ꓪꓴꓸ ꓔꓴ ꓕꓱ ꓡꓱ ꓢꓲ ꓕꓲ ꓟꓲ ꓠꓯ ꓠꓱꓸ ꓒꓬꓱ ꓙꓳ꓿ ꓖꓳ ꓡꓱ ꓟꓲ ꓖꓳ ꓗꓪ ꓐꓰ ꓚꓲꓸ ꓟꓶ ꓡꓰ ꓟ ꓮꓽ ꓙꓵ ꓶꓼ ꓓꓳ ꓖꓳ ꓟ ꓔꓯ ꓘꓳ ꓣꓴ ꓟꓶ ꓢꓴ ꓮꓽ ꓙꓵ ꓠꓬ ꓟꓴꓽ ꓗꓪ ꓗꓪ ꓟ ꓙꓱ-ꓣꓴ-ꓢ-ꓡꓱ ꓗꓪ ꓜꓲꓼ ꓡꓰ ꓫꓵ꓿ ꓖꓳ ꓗꓪ ꓟꓳꓻ ꓡꓯꓽ ꓧꓪ ꓫꓵ꓿ ꓖꓳ ꓗꓪ ꓠꓬ ꓢꓯꓼ ꓟꓬ ꓬꓲ ꓚꓳ ꓟꓶ ꓙꓳ ꓫꓵ꓿ ꓢꓯꓼ ꓟꓬ ꓢꓲ ꓒꓽ ꓖꓶ ꓖꓪ ꓔꓬ ꓫꓵ꓿ ꓧꓪꓸ ꓡꓰ ꓢꓴ ꓐꓴ ꓮꓽ ꓙꓵ ꓠꓬ ꓖꓳ ꓗꓪ ꓔꓬ ꓥꓳ ꓣꓳ꓾ ꓪꓴ-ꓢ ꓤ ꓠꓱ ꓐꓴ ꓬꓰˍ ꓥꓳ ꓣꓳ꓿ ꓦꓰꓼ ꓝꓲ ꓗꓪ ꓠꓬ ꓕꓱ ꓡꓱ ꓐꓯˍ ꓥ꓿ ꓟꓽ ꓧꓪꓸ ꓡꓰ ꓢꓴ ꓠꓬ ꓙꓱ-ꓣꓴ-ꓢ-ꓡꓱ ꓗꓪ ꓟꓽ ꓓꓵꓽ ꓙꓰ꓾ ꓙꓱ-ꓣꓴ-ꓢ-ꓡꓱ ꓫꓵꓼ ꓗꓪ ꓟꓽ ꓓꓵꓽ ꓙꓰ꓾ ꓐꓬ ꓞꓹ ꓟ ꓮꓸ ꓔꓳꓸ ꓬꓰ ꓐꓱ ꓗꓪ ꓙꓰˍ ꓥꓳ ꓣꓳ꓿ ꓝꓮꓲ ꓕꓲ ꓝꓲꓸ ꓗꓪ ꓦꓰꓼ ꓝꓲꓸ ꓗꓪ ꓕꓱ ꓡꓱ ꓐꓯ ꓔ ꓥ꓿ ꓖꓳ ꓡꓱ ꓥ ꓟꓲ ꓠꓲꓹ ꓐꓽ ꓢꓴ꓾ ꓟꓽ ꓙꓲ ꓢꓴ꓾ ꓠꓲꓹ ꓒꓳꓹ ꓠꓲꓹ ꓙꓬ ꓗꓹ ꓢꓴ꓾ ꓞꓳ ꓤ ꓢꓰꓼ ꓢꓴ꓾ ꓟꓽ ꓢꓲꓽ ꓟꓽ ꓫꓬ ꓬꓰ ꓢꓴ꓾ ꓥ ꓟꓬꓱꓽ ꓬꓰ ꓢꓴ꓾ ꓠꓲꓽ ꓐꓬꓱꓽ ꓔꓯ ꓪꓴꓸ ꓓꓵ ꓕꓵꓼ ꓢꓴ꓾ ꓗꓶꓸ ꓢꓴ ꓐꓴ ꓠꓬ ꓐꓬ ꓞꓹ ꓟ ꓮꓸ ꓔꓳꓸ ꓐꓱ ꓗꓪ ꓙꓰˍ ꓥꓳ꓿ ꓠꓬꓲꓽ ꓧꓪꓹ ꓕꓲ ꓧꓪꓹ ꓫꓵꓻ ꓠ ꓗꓹ ꓥꓳ꓿ ꓕꓱ ꓟꓬ ꓫꓵꓽ ꓦ ꓡꓱ ꓢꓴ ꓥ ꓢꓲ ꓕꓱ ꓡꓱ ꓫꓵꓽ ꓬꓲ ꓫꓱꓹ ꓡꓶꓸ ꓗꓷ ꓟꓽ ꓓ ꓐꓷˍ ꓠꓬ ꓬꓲ ꓫꓱꓹ ꓕꓱ ꓟ ꓑꓶꓸ ꓓꓴ ꓮꓸ ꓔꓳꓸ ꓡꓴꓽ ꓐꓱ ꓗꓪ ꓙꓰ ꓠ ꓗꓹ ꓥꓳ ꓙꓳ꓿ ꓮꓸ ꓔꓳꓸ ꓐꓱ ꓗꓪ ꓡꓳ ꓩꓴˍ ꓥꓳ ꓙꓳ꓿ ꓠꓬꓲꓽ ꓧꓪꓹ ꓕꓲ ꓧꓪꓹ ꓫꓵꓻ ꓖꓴ ꓗꓪ ꓙꓰ ꓠ ꓗꓹ ꓥꓳ ꓙꓳ꓿ ꓣꓳ ꓦ ꓡꓱ ꓢꓴ ꓬꓰ ꓗꓷ ꓐ ꓠꓬ ꓬꓲ ꓫꓵꓼ ꓡ ꓞꓳ ꓫꓵꓼ ꓬꓰ ꓠ ꓗꓹ ꓙꓳ꓿ ꓥꓳ ꓗꓪ ꓗꓪ ꓟ ꓙꓱ-ꓣꓴ-ꓢ-ꓡꓱ ꓫꓵꓼ ꓔꓯ ꓥꓳ ꓡꓳꓸ ꓢꓲ ꓠꓬꓲ ꓖꓳ ꓗꓪ ꓓꓵꓽ ꓙꓰ ꓠꓹ ꓟ ꓖꓳ ꓗꓪ ꓟ ꓑ ꓫꓬꓼ ꓡꓰ ꓐꓰ ꓪꓴ-ꓢ ꓬꓲ ꓫꓱꓹ ꓔꓯ ꓔꓯꓺ ꓢꓳ ꓢꓲ ꓠꓬꓲ ꓠꓲꓹ ꓐꓽ ꓢꓴ ꓕꓽ ꓬꓰ꓾ ꓟꓽ ꓙꓲ ꓢꓴ ꓕꓽ ꓬꓰ꓾ ꓠꓲꓹ ꓒꓳꓹ ꓠꓲꓹ ꓙꓬ ꓢꓴ ꓕꓽ ꓬꓰ꓾ ꓞꓳ ꓤ ꓢꓰꓼ ꓢꓴ ꓕꓽ ꓬꓰ꓾ ꓟꓽ ꓢꓲꓽ ꓟꓽ ꓫꓬ ꓬꓰ ꓢꓴ ꓕꓽ ꓬꓰ꓾ ꓥ ꓟꓬꓱꓽ ꓬꓰ ꓢꓴ ꓕꓽ ꓬꓰ꓾ ꓠꓲꓽ ꓐꓬꓱꓽ ꓔꓯ ꓪꓴꓸ ꓓꓵ ꓕꓲ ꓢꓴ ꓕꓽ ꓬꓰ꓾ ꓗꓶꓸ ꓢꓴ ꓕꓽ ꓬꓰ꓾ ꓕꓱ ꓡꓱ ꓐꓯˍ ꓫꓵꓽ꓾ ꓕꓱ ꓡꓱ ꓫꓵꓽ ꓬꓲ ꓫꓵꓽ ꓟ ꓡꓳ ꓩꓴ ꓗꓷ꓿ ꓖꓳ ꓡꓱ ꓠꓬ ꓠꓬꓲꓽ ꓧꓪꓹ ꓕꓲ ꓧꓪꓹ ꓫꓵꓽ ꓟ ꓫꓵꓻ ꓟꓽ ꓛꓲ ꓙꓲ-ꓣꓴ-ꓢ-ꓡꓱ ꓢꓯꓼ ꓟꓬ ꓢꓲ ꓒꓽ ꓔꓯ ꓗꓪ ꓓꓵꓽ ꓙ ꓥꓳ ꓣꓳ꓿ ꓟꓸ ꓖꓶ ꓓꓴ ꓠꓬꓲꓽ ꓞꓲ ꓕꓲ ꓕꓱ ꓗꓪ ꓠꓴ ꓪꓽ ꓬꓲ ꓙꓲ ꓙꓳˍ ꓕꓯ ꓡꓳꓸ ꓠꓬꓲ ꓚꓳ꓿ ꓡꓳ ꓒꓱ ꓖꓳ ꓕꓲ ꓟ ꓟ ꓠꓬ ꓡꓳ ꓒꓱ ꓜꓽ ꓜꓽ ꓟꓽ ꓥ꓿ ꓡꓳ ꓒꓱ ꓖꓳ ꓟ ꓠꓬ ꓟꓲ 1500 ꓕꓶꓻ ꓕꓱ ꓡꓱ ꓫꓵꓻ ꓖꓯ ꓠꓴ 1500 ꓕꓶꓻ ꓪꓴꓽˍ ꓟ ꓟꓲ 1500 ꓕꓶꓻ ꓡꓲ ꓗꓴ ꓡꓲ ꓡꓯꓼ 1500 ꓕꓶꓻ ꓮ ꓠꓬ ꓛꓲ ꓪꓴꓽ ꓫꓵꓽ ꓡꓳ ꓒꓱ ꓥ ꓟ ꓓꓵꓽ ꓙꓽ ꓠꓬ ꓔ ꓔ ꓢꓲ ꓟꓳꓸ ꓬꓰˍ ꓟ 1500 ꓕꓶꓻ ꓮ ꓠꓬ ꓔꓱꓹ ꓙꓳˍ ꓡꓰ ꓟꓽ ꓢꓷ꓿ ꓟꓴꓽ ꓗꓪ ꓗꓪ ꓟ ꓙꓱ-ꓣꓴ-ꓢ-ꓡꓱ ꓔꓯ ꓖꓶ ꓙꓱ-ꓣꓴ-ꓢ-ꓡꓱ ꓐꓯ ꓕꓯ ꓖꓳ ꓟ ꓖꓶ ꓬꓲ ꓔꓱꓹ ꓠꓽ ꓬꓲ ꓔꓱꓹ ꓕꓲ ꓙꓳˍ ꓟ ꓡꓰ ꓐꓰ ꓬꓲ ꓟꓲ ꓟ ꓖꓳ ꓡꓱ ꓐꓯ ꓔ ꓫꓵꓽ꓿ ꓖꓳ ꓡꓱ ꓠꓬ ꓞꓳ ꓤ ꓔꓬ ꓟꓽ ꓓꓰ ꓐꓯ ꓓꓴ ꓟꓽ ꓙꓳ꓿ ꓛꓬꓽ ꓟꓵꓽ ꓥ ꓟꓲ ꓞꓳ ꓤ ꓔꓬ ꓟꓽ ꓓꓰ ꓓꓴ ꓟꓽ ꓙꓳ꓿ ꓮ ꓠꓬ ꓗꓷ ꓩ ꓟꓲ ꓟꓽ ꓐꓲ ꓡꓰ꓿ ꓖꓳ ꓟ ꓡꓰ ꓐꓰ ꓪꓴ-ꓢ ꓗꓴꓷꓼ ꓗꓪ ꓟꓲ ꓔꓬ ꓐꓲ ꓡꓰ ꓔꓬ ꓟꓽ ꓓꓰ ꓟꓽ ꓗꓷ ꓡꓰ꓿ ꓮꓽ ꓙꓵ ꓢꓴ ꓐꓱ ꓶ ꓪꓴ-ꓢ ꓡꓰ ꓔꓬ ꓖꓴ ꓙꓽ ꓖꓶ ꓔ ꓙꓳ꓿ ꓟꓲ 1500 ꓕꓶꓻ ꓫꓵꓸ ꓫꓵ ꓡꓳ ꓒꓱ ꓟꓲ ꓠꓯ ꓕꓱ ꓟ ꓗꓪ ꓟꓽ ꓙꓳ ꓚꓰꓼ꓿ ꓟꓲ 100 ꓕꓶꓻ ꓫꓵꓸ ꓫꓵ ꓡꓯꓼ ꓡ ꓟꓽ ꓙꓳ ꓐꓷˍ ꓥꓳ꓿ ꓕꓱ ꓟ ꓠꓬ 1500 ꓕꓶꓻ ꓡꓳ ꓒꓱ ꓕꓲ ꓟꓬ ꓫꓵˍ ꓥ ꓕꓲ ꓟꓬ ꓪꓴꓽˍ ꓥ꓿ ꓕꓱ ꓡꓱ ꓐꓯ ꓔ ꓥ꓿ ꓖꓳ ꓟ ꓠꓬ ꓣꓳ ꓐꓱ ꓶ ꓙꓽ ꓖꓶ ꓔ ꓙꓳ꓿ ꓟꓴ ꓖꓶ ꓓꓴ 21 ꓕꓱ 10 ꓝꓲ 11 ꓝꓲ ꓗꓪ ꓕꓱ ꓡꓱ ꓐꓯˍ ꓥ꓿ ꓟꓴꓽ ꓗꓪ ꓝꓲ ꓓꓴ ꓠꓬ ꓢꓲꓽ ꓫꓬ ꓟ ꓦ ꓠꓯꓸꓼ ꓗꓪ ꓥꓪ ꓔꓯ ꓮꓽ ꓘꓶꓸ ꓪꓴꓽˍ ꓟ ꓟꓴꓽ ꓗꓪ ꓟꓴˍ ꓟ ꓪꓽ ꓚꓲ ꓕꓯꓽ ꓢꓲ ꓓꓯ ꓙꓰ ꓢꓲ ꓟꓴꓽ ꓗꓪ ꓗꓪ ꓟ ꓪꓴ-ꓢ ꓗꓪ ꓐꓰ ꓬꓯꓼ ꓡ ꓟ ꓢꓲꓽ ꓫꓬ ꓟ ꓡꓳ ꓒꓱ ꓙꓲꓽ ꓣꓴ ꓢ ꓡꓱ ꓟꓳꓸ ꓖꓶ ꓡ ꓡꓳ꓿ ꓡꓳ ꓒꓱ ꓖꓳ ꓟ ꓠꓬ ꓪꓴ-ꓢ ꓐꓲ ꓐꓬꓱꓼ ꓡꓱꓽˍ ꓟ ꓙꓳˍ ꓟ ꓥ ꓢꓲ ꓮꓽ ꓘꓶꓸ ꓒꓵꓽˍ ꓟ ꓒꓵꓽ ꓡꓳ ꓐ ꓠꓬꓲ ꓒꓵꓽˍ ꓟ ꓒꓵꓽ ꓡꓳ ꓫꓬꓻ ꓡꓰ ꓫꓬꓻ ꓔ ꓡꓳ꓿ ꓡꓳ ꓒꓱ ꓖꓳ ꓟ ꓠꓬ ꓒꓵꓽ ꓫꓬꓻ ꓡꓰ ꓙꓳˍ ꓫꓵꓽ ꓥ ꓙꓳ ꓥ꓿ ꓗꓹ ꓘꓶꓽ ꓕꓲ ꓟ ꓕꓲ ꓟ ꓡꓰ ꓡꓳ ꓒꓴ ꓡꓳ ꓢꓴ ꓔꓲ ꓢꓷꓸˍ ꓡꓰ ꓡꓳ ꓒꓱ ꓡꓰ ꓫꓵꓻ ꓒꓵꓽ ꓡꓳ ꓬꓲ ꓫꓵꓹ ꓙꓰ ꓐꓲ ꓞꓹ ꓗꓹ ꓘꓶꓽ ꓡꓰ ꓒꓵꓽ ꓫꓵꓽ꓾ ꓡꓳ ꓒꓱ ꓡꓰ ꓒꓵꓽ ꓫꓵꓽ꓾ ꓙ ꓖꓴ ꓡꓰ ꓒꓵꓽ ꓫꓵꓽ꓾ ꓬꓲ ꓘꓴꓽ ꓗꓪ ꓡꓰ ꓬꓲ ꓔꓱꓹ ꓔꓱꓹ ꓐꓬꓱꓼ ꓡꓱꓼ ꓐꓬꓱꓼ ꓡꓱꓼ ꓔ ꓫꓵꓽ꓾ ꓪꓴ-ꓢ ꓡꓰ ꓐꓬꓱꓼ ꓡꓱꓼ꓾ ꓬꓰ-ꓢꓴ ꓡꓰ ꓐꓬꓱꓼ ꓡꓱꓼ꓿ ꓠꓬꓲꓸ ꓠꓬꓲ ꓣꓳ ꓐꓴ ꓥ ꓟꓲ ꓖꓪ ꓛꓲ ꓕꓯ ꓐꓬꓱꓼ ꓡꓱꓼ ꓟ ꓑꓯꓹ ꓟꓶ ꓡꓰ ꓦ ꓐ ꓛꓲ ꓣꓱꓽ ꓟꓽ ꓛꓲ꓾ ꓟꓶꓽ ꓞꓹ ꓣꓱꓽ ꓟꓽ ꓛꓲ꓾ ꓬꓲ ꓔꓱꓹ ꓔꓱꓹ ꓐꓬꓱꓼ ꓡꓱꓼ ꓠꓬꓹ ꓫꓵꓽ ꓥ꓿ ꓮ ꓕꓯ 21 ꓕꓱ 27 ꓝꓲꓸ ꓗꓪ ꓠꓬ ꓕꓱ ꓡꓱ ꓐꓯ꓾ ꓟꓽ ꓫꓬꓹ ꓡꓳ ꓫꓵꓽ꓾ ꓠꓲꓹ ꓒꓳꓹ ꓡꓳ ꓫꓵꓽ꓾ ꓗꓶꓸ ꓢꓴ ꓮ ꓡꓲ ꓥ ꓟꓲ ꓖꓳ ꓗꓪ ꓓꓵꓽ ꓡꓰ ꓟꓽ ꓓ꓿ ꓮ ꓣꓳ ꓤ ꓬꓲ ꓢꓯꓼ ꓟꓬ ꓕꓳ ꓶ ꓗꓪ ꓙꓳ ꓢꓴˍ ꓡꓰ ꓓꓵꓽ ꓡꓰˍ ꓥꓳ ꓙꓳ꓿ ꓮ ꓕꓯ ꓡꓳ ꓒꓱ ꓖꓳ ꓟ ꓗꓪ ꓠꓬ ꓢꓯꓼ ꓟꓬ ꓢꓲꓹ ꓜꓲ ꓙꓳ꓾ ꓢꓯꓼ ꓟꓬ ꓬꓲꓻ ꓙꓬ ꓙꓳ꓾ ꓠꓻ ꓫꓬꓹ ꓓꓴ ꓬꓲ ꓛꓬꓽ ꓖꓶ ꓙꓳˍ ꓙꓳ꓿ ꓡ ꓞꓳ ꓔꓲ ꓐꓱ ꓙꓳˍ ꓕꓯ ꓖꓳ ꓗꓪ ꓠꓻ ꓫꓬꓹ ꓓꓴ ꓞꓳ ꓫꓵꓽ ꓐꓴ ꓠꓻ ꓫꓬꓹ ꓓꓴ ꓙꓳˍ ꓥ ꓐꓯ ꓕꓯ ꓟꓴꓽ ꓗꓪ ꓗꓪ ꓖꓶ ꓠꓻ ꓫꓵꓽ ꓠꓻ ꓙꓲꓽ ꓙꓳˍ ꓛꓬ ꓕꓲ ꓙꓽ ꓟꓶ ꓫꓵꓽ꓿ ꓟꓲ ꓠꓯ ꓗꓪ ꓠꓻ ꓫꓵꓽ ꓙꓳˍ ꓟ ꓠꓬ ꓬꓲ ꓠꓯ ꓞꓲ ꓟꓽ ꓙꓳ ꓟ ꓑꓶꓸ ꓓꓴ ꓠꓻ ꓠꓬꓲ ꓫꓵꓽ꓿ ꓠꓬꓲꓸ ꓠꓬꓲ COVID-19 ꓠꓻ ꓔꓬ ꓮꓸ ꓫꓵ ꓐꓯ ꓖꓴ ꓟꓽ ꓓ ꓕꓲ ꓠꓻ ꓔꓬ ꓫꓵꓽ꓿ ꓠꓯ ꓞꓲ ꓖꓴ ꓟ ꓟꓽ ꓙꓳ ꓟ ꓑꓶꓸ ꓓꓴ ꓠꓻ ꓔꓬ ꓫꓵꓽ꓿ ꓕꓲ ꓣꓳ ꓗꓸ ꓠꓯ ꓕꓲ ꓣꓳ ꓕꓲ ꓠꓷꓼ ꓙꓰˍ ꓫꓵꓽ꓿ ꓞꓳ ꓤ ꓫꓵꓽˍ ꓟ ꓟꓲ ꓟꓽ ꓫꓵ ꓠꓯ ꓞꓲ ꓟꓽ ꓙꓳ ꓟ ꓑꓶꓸ ꓓꓴ ꓫꓵꓻ ꓠꓬꓲˍ ꓫꓵꓽ꓿ ꓟꓴꓽ ꓗꓪ ꓕꓯꓽ ꓢꓲ ꓗꓪ ꓠꓬ ꓠꓯ ꓞꓲ ꓙꓳ ꓡꓰ ꓐꓯ ꓕꓯ ꓞꓳ ꓫꓵꓽ ꓞꓳ ꓫꓵꓽ ꓐꓱ ꓶ ꓠꓻ ꓫꓬꓹ ꓓꓴ ꓠꓯ ꓞꓲ ꓙꓳ ꓡꓰ ꓐꓯ ꓕꓯ ꓠꓬ ꓠꓻ ꓢꓴ ꓟꓽ ꓙꓳ ꓕꓱ ꓡꓱ ꓐꓯ ꓕꓲ ꓘꓶꓽ ꓟ ꓥ ꓫꓵꓽ꓿ ꓢꓯꓼ ꓟꓬ ꓬꓲꓻ ꓙꓬ ꓡꓰ ꓖꓪ ꓙꓳ꓾ ꓢꓯꓼ ꓟꓬ ꓢꓷꓹ ꓢꓷ ꓡꓰ ꓖꓪ ꓙꓳ꓾ ꓠꓻ ꓫꓬꓹ ꓓꓴ ꓡꓰ ꓖꓪ ꓙꓳ꓿ ꓡꓳ ꓒꓱ ꓖꓳ ꓟ ꓠꓬ ꓙꓲ-ꓣꓴ-ꓢ-ꓡꓱ ꓫꓵꓼ ꓗꓪ ꓙꓳˍ ꓥ꓿ ꓪꓴ-ꓢ ꓟꓲ ꓖꓳ ꓗꓪ ꓔꓬ ꓥꓳ꓿ ꓪꓴ-ꓢ ꓬꓲ ꓑ ꓫꓬꓼ ꓣꓱꓽ ꓢꓴ ꓠꓬꓲ ꓖꓳ ꓗꓪ ꓔꓬ ꓥꓳ꓿ ꓪꓴ-ꓢ ꓬꓲ ꓠꓬꓲ ꓟꓳꓻ ꓓꓴ ꓡꓰ ꓣꓳ ꓔꓯ ꓣꓳ ꓖꓶˍ ꓥꓳ꓿ ꓖꓳ ꓟ ꓠꓬ ꓕꓲ ꓞꓲꓼ ꓕꓲ ꓑ ꓔꓬ ꓟ ꓡꓳ ꓒꓱ ꓥ꓿ ꓟꓲ ꓠꓯ ꓗꓪ ꓟ ꓙꓲ-ꓣꓴ-ꓢ-ꓡꓱ ꓗꓪ ꓠꓬ ꓮ ꓟꓬ ꓣꓳ ꓔꓯ ꓡꓰ ꓫꓵꓻ ꓫꓵꓽ ꓥꓳ꓿ ꓮ ꓠꓬꓲ ꓣꓳ ꓔꓬ ꓫꓵꓽ ꓡꓰ ꓫꓵꓻ ꓫꓵꓽ ꓥꓳ꓿ ꓟꓽ ꓫꓵꓻ ꓫꓵꓽ ꓕꓲ ꓣꓳ ꓙꓳˍ ꓟ ꓠꓬꓲ ꓟꓲ ꓚꓵ ꓫꓵ ꓔꓶ ꓕꓲ ꓟ ꓡꓰ ꓥ꓿ ꓫꓵꓻ ꓫꓵꓽ ꓚ ꓟꓲꓽ ꓗꓪ ꓟꓽ ꓐꓳ ꓗꓷ ꓔ꓿ ꓬꓰ-ꓢꓴ ꓔꓯ ꓔꓯꓹ ꓔ ꓥ ꓕꓱ ꓡꓱ ꓐꓯˍ ꓫꓵꓽ꓿ ꓖꓳ ꓡꓱ ꓠꓬ ꓖꓳ ꓟ ꓠꓬ ꓪꓴꓸ ꓕꓲ ꓣꓳ ꓟꓲ ꓠꓯ ꓗꓪ ꓟ ꓙꓲ-ꓣꓴ-ꓢ-ꓡꓱ ꓗꓪ ꓟ ꓪ ꓔꓲ ꓣꓱꓽ ꓢꓴ ꓠꓬ ꓔꓲ ꓒ ꓖꓶ ꓖꓳ ꓕꓲ ꓣꓳ꓾ ꓪ ꓔꓲ ꓖꓶ ꓖꓳ ꓕꓲ ꓣꓳ꓾ ꓙꓲ ꓫꓬꓹ ꓢꓴ ꓖꓶ ꓖꓳ ꓕꓲ ꓣꓳ꓾ ꓢꓲ ꓡꓲ ꓟ ꓗꓷ ꓖꓳ ꓕꓲ ꓣꓳ꓿ ꓖꓳ ꓟ ꓡꓰ ꓐꓰ ꓟꓳꓸ ꓖꓶ ꓓꓴ ꓕꓳ ꓗꓪ ꓟ ꓪ ꓔꓲ ꓟꓴꓽ ꓗꓪ ꓗꓪ ꓟ ꓙꓲ-ꓣꓴ-ꓢ-ꓡꓱ ꓪ ꓔꓲ ꓠꓬ ꓢꓲ ꓒꓽ ꓬꓰ-ꓢꓴ ꓟꓶ ꓙꓲ ꓫꓵ ꓔꓶ ꓔꓯ ꓔꓯꓺ ꓔ ꓟ ꓬꓲ ꓚꓵ ꓖꓳ ꓕꓲ ꓣꓳ ꓥꓳ꓿ ꓖꓳ ꓟ ꓠꓬ ꓣꓳ ꓢꓯꓼ ꓟꓬ ꓢꓲ ꓒꓽ ꓥꓳ꓿ ꓖꓳ ꓡꓱ ꓠꓬꓲ ꓡꓳ ꓒꓱ ꓖꓳ ꓕꓲ ꓟ ꓠꓬ ꓣꓳ ꓐꓱ ꓶ ꓪꓴ-ꓢ ꓡꓰ ꓙꓽ ꓖꓶ ꓔ ꓥ꓿ ꓟꓲ ꓠꓯ ꓕꓱ ꓟ ꓡꓳꓹ ꓬꓰ ꓥ ꓟꓲ ꓟꓴꓽ ꓗꓪ ꓖꓳ ꓟ ꓟꓽ ꓡꓳꓹ ꓬꓰ꓿ ꓬꓲ ꓫꓵꓼ ꓖꓳ ꓕꓲ ꓟ ꓟ ꓟꓽ ꓡꓳꓹ ꓬꓰ꓿ ꓟꓲ ꓠꓯ ꓗꓪ ꓟ ꓙꓲ-ꓣꓴ-ꓢ-ꓡꓱ ꓐꓬ ꓡꓰ ꓟꓲ ꓟꓴꓽ ꓗꓪ ꓗꓪ ꓟ ꓙꓲ-ꓣꓴ-ꓢ-ꓡꓱ ꓖꓳ ꓟ ꓟꓽ ꓐꓬ ꓡꓰ꓿ ꓟꓲ ꓠꓯ ꓗꓪ ꓟ ꓙꓲ-ꓣꓴ-ꓢ-ꓡꓱ ꓗꓪ ꓔꓬ ꓢꓴ ꓫꓵꓻ ꓖꓴ ꓡꓰ ꓟꓲ ꓟꓴꓽ ꓗꓪ ꓗꓪ ꓟ ꓙꓲ-ꓣꓴ-ꓢ-ꓡꓱ ꓗꓪ ꓔꓬ ꓢꓴ ꓠꓬ ꓫꓵꓻ ꓟꓲ ꓟꓽ ꓫꓵ꓾ ꓠꓻ ꓟꓲ ꓟꓽ ꓠꓻ꓾ ꓟꓳꓽ ꓟꓲ ꓟꓽ ꓟꓳꓽ ꓡꓰ꓿ ꓖꓳ ꓡꓱ ꓠꓬꓲ ꓖꓳ ꓗꓪ ꓟ ꓑ ꓫꓬꓼ ꓒꓬꓱꓼ ꓡ ꓠꓹ ꓟ ꓠꓬꓲꓸ ꓠꓬꓲ ꓣꓳ ꓪꓴ-ꓢ ꓬꓲ ꓠꓲꓹ ꓡꓶꓽ ꓠꓯꓸꓼ ꓗꓪ ꓞꓳ ꓙꓳ ꓢꓲ ꓠꓬꓲ ꓢꓲꓽ ꓫꓬ ꓟ ꓚꓱꓹ ꓗꓪ ꓫꓱꓽ ꓡꓯ꓿ ꓪꓴ-ꓢ ꓐꓯ ꓘꓶꓽ ꓠꓯꓸꓼ ꓗꓪ ꓙꓳ ꓟ ꓔꓯ ꓣꓳ ꓠ ꓡꓳꓸ ꓒꓵꓽ ꓚꓳ ꓢꓲ ꓠꓬꓲ ꓞꓳ ꓙꓳ ꓡꓯ꓿ ꓖꓳ ꓡꓱ ꓠꓬ ꓢꓲ ꓒꓽ ꓐꓰ ꓣꓳ ꓕꓲ ꓪꓺꓼ ꓡꓳ ꓒꓱ ꓬꓲ ꓫꓵꓼ ꓖꓳ ꓟ ꓗꓪ ꓔꓬ ꓟ ꓥꓳ ꓐꓰ ꓕꓱ ꓡꓱ ꓢꓯꓼ ꓖꓶ ꓠꓲꓹ ꓫꓵˍ ꓡꓳ ꓥ꓿ ꓪ ꓚꓬ ꓡꓰ ꓥꓳ꓿ ꓪꓽ ꓘꓴ ꓡꓯ ꓥ꓿ ꓥꓪ ꓠꓴꓽ ꓔꓯ ꓕꓯ ꓟꓲ ꓠꓲꓹ ꓠꓵ ꓢꓴ ꓥꓪ ꓠꓴꓽ ꓐꓹ ꓐ ꓠꓴ ꓔꓯ ꓫꓸ ꓟꓳ꓿ ꓟꓲ ꓠꓯ ꓗꓪ ꓟ ꓙꓲ-ꓣꓴ-ꓢ-ꓡꓱ ꓙꓳˍ ꓟ ꓡꓰ ꓐꓰ ꓠꓴ ꓡꓰ ꓥꓪ ꓠꓴ ꓐꓱ ꓶ ꓠꓴ ꓑ ꓫꓬꓼ ꓐꓱ ꓶ ꓟꓴꓽ ꓗꓪ ꓗꓪ ꓟꓲ ꓙꓲ-ꓣꓴ-ꓢ-ꓡꓱ ꓙꓽ ꓖꓶ ꓔ ꓡꓳ꓿ ꓟꓲ ꓠꓯ ꓗꓪ ꓟ ꓙꓲ-ꓣꓴ-ꓢ-ꓡꓱ ꓬꓲ ꓘꓴ ꓠꓯꓸꓼ ꓗꓪ ꓔꓬ ꓢꓴ ꓠꓬ ꓠꓴ ꓑ ꓫꓬꓼ ꓔꓯ ꓔꓯꓹ ꓔ ꓡꓳ꓿ ꓬꓲ ꓐꓽ ꓗꓪ ꓔꓬ ꓢꓴ ꓠꓬ ꓛꓬꓻ ꓟꓵꓽ ꓗꓪ ꓔꓬ ꓢꓴ ꓔꓯ ꓔꓯꓹ ꓔ ꓟ ꓡꓰ ꓐꓰ ꓟꓴꓽ ꓗꓪ ꓗꓪ ꓟ ꓙꓲ-ꓣꓴ-ꓢ-ꓡꓱ ꓘꓴ ꓠꓯꓸꓼ ꓗꓪ ꓓꓵꓽ ꓙꓰ ꓢꓴ ꓠꓬ ꓠꓴ ꓑ ꓫꓬꓼ ꓚꓲ ꓥ ꓡꓳ꓿ ꓬꓲ ꓐꓽ ꓗꓪ ꓔꓬ ꓢꓴ ꓠꓬ ꓛꓬꓻ ꓟꓵꓽ ꓗꓪ ꓔꓬ ꓟ ꓔꓯ ꓔꓯꓹ ꓔ ꓟ ꓥ ꓡꓳ꓿ ꓖꓳ ꓡꓱ ꓠꓬꓲ ꓠꓬꓲꓸ ꓠꓬꓲ ꓠꓴ ꓤ ꓠꓱ ꓣꓱꓽ ꓢꓴ ꓐꓴ ꓥꓪ ꓠꓴꓽ ꓠꓬ ꓧꓪꓸ ꓛꓲ ꓛꓲˍ ꓡꓰ ꓡꓳ ꓒꓱ ꓘꓴ ꓠꓯꓸꓼ ꓗꓪ ꓟ ꓪꓴ-ꓢ ꓠꓴ ꓠꓬꓲ ꓟꓳꓻ ꓓꓴ ꓣꓴ ꓖꓶˍ ꓟ ꓢꓯꓼ ꓟꓬ ꓬꓰ ꓙꓬ ꓙꓳˍ ꓟ ꓢꓯꓼ ꓟꓬ ꓢꓲ ꓢꓶꓽ ꓙꓳˍ ꓟ ꓠꓻ ꓫꓬꓹ ꓓꓴ ꓙꓳˍ ꓟ ꓡꓳ ꓒꓱ ꓖꓳ ꓟ ꓗꓪ ꓟꓳꓼ ꓡꓰ ꓟꓽ ꓗꓴꓸ ꓫꓵ ꓟꓽ ꓗꓴꓸˍ ꓟ ꓡꓳ ꓒꓱ ꓐꓬ ꓡꓰ ꓟꓽ ꓗꓴꓸˍ ꓟ ꓡꓳ ꓒꓱ ꓗꓪ ꓟ ꓑ ꓫꓬꓼ ꓡꓰ ꓐꓰ ꓞꓳ ꓙꓳ ꓢꓲ ꓠꓬꓲ ꓢꓯꓼ ꓔꓬ ꓐ ꓡ ꓝꓲ꓿ ꓖꓳ ꓗꓪ ꓟ ꓑ ꓫꓬꓼ ꓟꓽ ꓥ ꓫꓵꓽ ꓫꓵꓽ ꓚꓱꓹ ꓮ ꓡꓲ ꓫꓵꓽ ꓥ ꓟꓲ ꓥꓪ ꓠꓴꓽ ꓗꓳ ꓡꓳ ꓗꓪ ꓙꓳˍ ꓕꓯ ꓡꓱꓸ ꓦ ꓗꓷ ꓢꓲ ꓠꓬꓲ ꓥꓪ ꓠꓴꓽ ꓬꓲ ꓫꓵꓼ ꓚꓱꓹ ꓗꓪ ꓫꓱꓽ ꓐ ꓡ ꓝꓲ꓿ ꓠꓴ ꓑ ꓫꓬꓼ ꓡꓰ ꓐꓰ ꓞꓳ ꓙꓳ ꓐ ꓡ ꓝꓲ꓿ ꓬꓰ-ꓢꓴ ꓟꓲ ꓗꓪ ꓐꓰ ꓓꓯꓹ ꓥꓳ꓿ ꓒꓬꓱꓼ ꓒꓬꓱꓼ ꓝꓲ꓿